ꓠꓬꓲ ꓟꓲ ꓣꓳ ꓜꓲꓼ ꓓꓴ ꓕꓱ ꓟ ꓠꓯꓸꓼ ꓗꓪ ꓐꓳ ꓔ ꓟ ꓡꓲꓽ ꓐꓰ ꓕꓲ ꓡꓰ ꓮ ꓟ ꓦꓬꓼ ꓠꓬꓲ ꓕꓱ ꓟ ꓪ ꓔꓲ ꓟ ꓟ ꓦꓵꓻ ꓡ ꓟ ꓑꓶꓸ ꓓꓴ ꓬꓲ ꓦꓬꓼ ꓠꓬꓲ ꓟ ꓕꓱ ꓡꓱ ꓝꓰꓻ ꓩꓴ ꓡ ꓓꓴ ꓟ ꓥꓳ꓿ ꓖꓳ ꓡꓱ ꓠꓬꓲ ꓪꓴꓸ ꓗꓪ ꓚꓳꓸ ꓕꓲ ꓧꓪꓹ ꓪ ꓔꓲ ꓗꓪ ꓚꓳꓸ ꓕꓲ ꓧꓪꓹ ꓠꓬꓲꓸ ꓟꓲ ꓣꓳ ꓞꓳ ꓤ ꓪꓽ ꓤ ꓔꓯˍ ꓟꓲ ꓡꓵꓹ ꓔꓴ ꓖꓶˍ ꓟ ꓮ ꓟ ꓡꓰ ꓢꓲ ꓠꓲ ꓣꓳ ꓐꓱ ꓶ ꓮ ꓡꓲ ꓫꓵꓽ ꓒꓬꓱꓼ ꓡ ꓢꓲ ꓠꓬꓲ ꓣꓳ ꓮ ꓡꓲ ꓙꓳ ꓡ ꓟ ꓔꓯ ꓟꓳꓸ ꓜꓲ ꓜꓲ ꓟꓳ ꓟꓳ ꓟꓸ ꓠꓹ ꓟ ꓟꓲ ꓥ ꓡꓳ꓿ ꓬꓲ ꓦꓬꓼ ꓠꓬꓲ ꓟ ꓕꓱ ꓟ ꓟꓽ ꓗꓷ ꓔ ꓥꓳ ꓐꓯ ꓠꓬ ꓮ ꓟ ꓔꓯ ꓕꓱ ꓘꓶꓻ ꓚꓲꓸ ꓟꓶ ꓓꓴ ꓓꓵꓽ ꓙꓽ ꓓꓴ ꓟꓽ ꓙꓳ ꓡ꓿ ꓖꓳ ꓡꓱ ꓠꓬꓲ ꓪ ꓔꓲ ꓟ ꓔꓯ ꓥ ꓟꓲ ꓫꓸ ꓟꓳ ꓡꓯꓼ ꓫꓵ ꓪꓴ ꓡꓯꓼ ꓫꓵ ꓪꓽ ꓘꓴ ꓙ ꓟ ꓐꓰ ꓕꓲ ꓡꓰ ꓡꓯꓼ ꓫꓵ ꓥ ꓟꓲ ꓪꓽ ꓘꓴ ꓙ ꓖꓶ ꓬꓲ ꓪꓽ ꓕꓲ ꓦꓲ ꓥ ꓟꓲ ꓪꓴ-ꓢ ꓔꓯ ꓢꓷꓸ ꓡ ꓝꓲ ꓐꓯˍ ꓟ ꓔꓯ ꓢꓲˍ ꓟꓲ ꓪꓽ ꓘꓴ ꓙ꓿ ꓠꓬꓲ ꓟꓲ ꓕꓱ ꓕꓲ ꓙꓵꓹ ꓗꓪ ꓠꓬ ꓜꓽ ꓟꓶ ꓜꓽ ꓐꓴ ꓮ ꓡꓲ ꓡꓳ ꓫꓵꓽ ꓥ ꓟ ꓡ ꓞꓳ ꓜꓽ ꓟꓶ ꓜꓽ ꓠꓬ ꓮ ꓡꓲ ꓐꓰ ꓗꓹ ꓟ ꓮ ꓡꓲ ꓡꓳ ꓫꓵꓽ ꓥ ꓟ ꓗꓪ ꓐꓰ ꓣꓳ ꓙꓻ ꓡꓯꓽ ꓘꓳ ꓠꓹ ꓟ ꓕꓱ ꓡꓱ ꓡꓳꓸ ꓠꓬꓲ ꓔꓬ ꓥ꓿ ꓬꓲ ꓪꓴꓸ ꓕꓲ ꓝꓲꓸ ꓵ ꓓꓴ ꓠꓬ ꓟ-ꓕꓲ 11 ꓕꓱ 11 ꓝꓲꓸ ꓗꓪ ꓥ ꓡꓳ꓿ ꓠꓴ ꓪꓽ ꓔꓯ ꓥꓪ ꓐꓯ ꓖꓶˍ ꓠꓬꓲ ꓜꓽ ꓟꓶ ꓜꓽ ꓡꓰ ꓦꓵꓻ ꓔ ꓢꓴ ꓐꓴ ꓗꓳ ꓡꓳ ꓗꓪ ꓗꓳ ꓓꓱꓽ ꓔꓲꓹ ꓒ ꓬꓳ-ꓦ ꓕꓯꓽ ꓢꓲ ꓪꓴꓽˍ ꓟ ꓟꓽ ꓓꓳ ꓡ ꓠꓬꓲ꓿ ꓖꓳ ꓡꓱ ꓥ ꓟꓲ ꓟꓴꓽ ꓗꓪ ꓗꓴꓷꓼ ꓗꓪ ꓮꓸ ꓓꓲꓽ ꓣꓳ ꓢꓴ ꓠꓬ ꓬꓲ ꓕꓯꓽ ꓢꓲ ꓪꓴꓽˍ ꓢꓰꓽ ꓡꓳ꓿ ꓟꓲ ꓠꓯ ꓕꓱ ꓟ ꓠꓯꓸꓼ ꓗꓪ ꓓꓵꓽ ꓙ ꓟꓶ ꓓꓴ ꓮ ꓠꓬꓲ ꓜꓽ ꓘꓶꓽˍ ꓥ ꓟꓲ ꓦ ꓐ ꓛꓲ ꓗꓪ ꓛꓲˍ ꓥ ꓟꓲ ꓓꓻ ꓒ ꓢꓷꓸ ꓒ ꓚꓴꓹ ꓡꓯꓽ ꓘꓳ ꓒ ꓮ ꓟꓶ ꓕꓲ ꓠꓬꓲꓽ ꓦꓬꓼ ꓗꓪ ꓳ ꓡ ꓑꓲꓸ ꓬꓲ ꓔꓬ ꓟ ꓗꓪ ꓓꓵꓽ ꓙ ꓟꓶ ꓓꓴ ꓮꓽ ꓘꓶꓸ ꓙꓳ ꓥ꓿ ꓥ ꓡ ꓢꓲꓽ ꓢꓲꓽ ꓛꓳꓽ ꓙꓳ ꓟꓶ ꓖꓶ ꓠꓲ ꓮꓽ ꓘꓶꓸ ꓛꓳꓽ ꓗꓪ ꓥꓳ ꓘꓴ ꓟꓶ ꓕꓳ ꓠꓲ ꓠꓴ ꓓꓵꓽ ꓙ ꓗꓹ ꓠꓬꓲ ꓠꓴ ꓞꓳ ꓜꓽ ꓠꓽ ꓟ ꓥ ꓪ ꓡꓰ ꓠꓲꓽ ꓩꓴ ꓡꓰ ꓔꓳ ꓫꓵꓽ ꓖꓶ ꓙꓳ ꓥ꓿ ꓬꓲ ꓪꓵꓽ ꓔꓳ ꓖꓶ ꓟꓽ ꓙꓳ ꓫꓵꓽ ꓮ ꓡꓲ ꓠꓽ ꓡꓲ ꓑꓶꓽ ꓡꓶ ꓤ ꓑꓶꓽ ꓡꓶ ꓮ ꓡꓲ ꓑꓶꓽ ꓤ ꓡꓰ ꓟꓽ ꓢꓷ꓿ ꓕꓱ ꓡꓱ ꓔꓳ ꓫꓵꓽ ꓞꓳ ꓤ ꓓꓻ ꓒ ꓢꓷꓸ ꓒ ꓮ ꓠꓬꓲ ꓫꓵꓽ ꓧꓪꓽ ꓒꓴ ꓒꓽ ꓟ ꓡꓯꓽ ꓘꓪ ꓠꓲ ꓧꓪꓽ ꓒꓴ ꓟꓵꓽ ꓗꓪ ꓠꓽ ꓧꓪ ꓠꓲ ꓕꓲ ꓣꓳ ꓟ ꓡꓰ ꓞꓲ ꓦꓰꓼ ꓟ ꓪꓸ ꓢꓲꓽ ꓙꓳ ꓟ ꓥ ꓟꓽ ꓥ ꓟꓽ ꓢꓷ ꓫꓵꓽ ꓘꓴ ꓟ ꓠꓯ ꓪꓴꓸ ꓠꓬꓲ ꓗꓪ ꓛꓲ ꓓꓻ ꓫꓬꓹ ꓫꓵꓽ ꓕꓲ ꓟ ꓡꓰ ꓓꓻ ꓫꓵꓽ ꓕꓲ ꓟ ꓡꓰ ꓓꓻ ꓮ ꓠꓬꓲ ꓓꓻ ꓡꓰ ꓓꓻ ꓮ ꓠꓬꓲ ꓜꓽ ꓘꓹ ꓡꓰ ꓜꓽ ꓘꓹ ꓜꓽ ꓟꓶ ꓜꓽ ꓗꓪ ꓙꓳ ꓓꓳ ꓡꓳ ꓫꓬꓼ ꓓꓰꓽ ꓥꓳ꓿ ꓠꓲꓹ ꓐꓯ ꓫꓵꓽ ꓡꓰ ꓘꓶꓽ ꓘꓹ ꓓꓴ ꓟꓽ ꓙꓳ꓿ ꓖꓳ ꓓꓱ ꓕꓲ ꓖꓶ ꓢꓴ ꓬꓳ-ꓦ ꓡꓰ ꓐꓯ ꓖꓶ ꓡ ꓟ ꓟ-ꓕꓲ 11 ꓕꓱ 11 ꓝꓲꓸ ꓗꓪ ꓠꓬ ꓜꓽ ꓟꓶ ꓜꓽ ꓡꓰ ꓦꓵꓻ ꓔ ꓢꓴ ꓥ ꓕ ꓑꓳꓸ ꓗꓳ ꓡꓳ ꓗꓪ ꓗꓳ ꓓꓱ ꓔꓲꓹ ꓒ ꓓꓯꓽ ꓢ ꓪꓴꓽˍ ꓟ ꓠꓬ ꓟꓽ ꓙꓳ ꓙꓳ꓿ ꓚꓬꓹ ꓓꓴꓽ ꓙꓳ ꓢꓴ ꓥ ꓕ ꓑꓳꓸ ꓠꓬ ꓜꓽ ꓟꓶ ꓜꓽ ꓡꓰ ꓦꓵꓻ ꓔ ꓢꓴ ꓮꓽ ꓓꓲ ꓥꓳ꓿ ꓚꓬꓹ ꓓꓴꓽ ꓟꓽ ꓙꓳ ꓙꓳ ꓪꓵꓹ ꓡꓱꓼ ꓡꓱ ꓗꓹ ꓥꓳ ꓐꓯ ꓠꓬ ꓪꓴꓸ ꓟ ꓟꓴꓽ ꓗꓪ ꓙꓳ ꓢꓰꓽ ꓡ ꓥꓳ ꓐꓯ ꓠꓴ ꓪ ꓕꓱ ꓡꓱ ꓓꓵꓽ ꓙꓽ ꓙꓳ ꓙꓳˍ ꓥ꓿ ꓚꓬꓹ ꓓꓴꓽ ꓟꓽ ꓙꓳ ꓢꓴ ꓟ ꓠꓽ ꓠꓲ ꓠꓬꓲꓽ ꓣꓳ ꓙꓳ ꓥ꓿ ꓮꓸ ꓓꓯ ꓚꓬꓹ ꓓꓴꓽ ꓟꓽ ꓙꓳ꓾ ꓲ ꓪꓽ ꓚꓬꓹ ꓓꓴꓽ ꓟꓽ ꓙꓳ꓿ ꓬꓲ ꓔꓯ ꓠꓬ ꓪꓴ-ꓢ ꓡꓰ ꓑꓵꓹ ꓔ ꓟ ꓑꓶꓸ ꓓꓴ ꓬꓲ ꓚ ꓓꓶ ꓓꓴ ꓖꓶ ꓟꓽ ꓙꓳ꓿ ꓬꓲ ꓟꓽ ꓓꓯ ꓗ ꓗꓪ ꓟꓽ ꓠꓳꓽ ꓞꓹ ꓟ ꓑꓶꓸ ꓓꓴ ꓪꓴ-ꓢ ꓢꓯꓼ ꓟꓵ ꓢꓯꓸ ꓢꓯꓸ ꓡ ꓝꓲˍ ꓥ꓿ ꓠꓲꓸ ꓐꓯꓼ ꓟ ꓥ ꓕ ꓑꓳꓸ ꓠꓬ ꓪ ꓔꓲ ꓮ ꓡꓲ ꓪꓴꓻ ꓥ ꓡꓰ ꓥ꓾ ꓮ ꓠꓬ ꓓꓻ ꓡꓰ ꓓꓻ ꓜꓽ ꓟꓶ ꓜꓽ ꓠꓯꓸ ꓘꓳˍ ꓓꓰꓽ ꓥꓳ꓿ ꓕꓱ ꓟ ꓠꓬ ꓣꓳꓽ ꓙꓵꓽ ꓢꓴ ꓢꓷꓸˍ ꓟ ꓐꓰ ꓕꓲ ꓡꓰ ꓥ ꓪ꓿ ꓖꓳ ꓟ ꓦꓬꓼ ꓠꓬꓲ ꓠꓯꓸꓼ ꓗꓪ ꓣꓳꓽ ꓓꓵꓽ ꓙꓽ ꓓꓴ ꓙꓳˍ ꓕꓯ ꓮ ꓟ ꓔꓯ ꓟꓳꓻ ꓔꓯ ꓙꓽ ꓜꓲꓼ ꓠꓹ ꓟ ꓠꓬ ꓕꓱ ꓡꓱ ꓥꓳ꓿ ꓣꓳꓽ ꓮ ꓟ ꓠꓬ ꓕꓱ ꓡꓱ ꓥꓪ ꓠꓴꓽ ꓕꓱ ꓡꓱ ꓙꓽ ꓜꓲꓼ ꓡ ꓕꓽ ꓥꓪ ꓠꓴꓽ ꓖꓶ ꓕꓲ ꓑꓹ ꓕꓲ ꓜꓴꓻ ꓕꓲ ꓜꓴꓻ ꓟ ꓡꓰ ꓐꓰ ꓒꓬꓱꓼ ꓠꓲꓹ ꓫꓵˍ ꓥꓳ꓿ ꓖꓳ ꓡꓱ ꓒꓬꓱꓼ ꓡ ꓟꓽ ꓠ꓿ ꓬꓲ ꓙꓵꓹ ꓦꓬꓼ ꓠꓬꓲ ꓗꓳꓸ ꓬꓲ ꓕꓽ ꓞꓳ ꓟꓳꓽ ꓟꓳꓽ ꓡ ꓕꓽ ꓠꓲ-ꓗꓳ-ꓓꓲ-ꓟꓴ ꓠꓬ ꓟꓹ ꓟ ꓜꓽ ꓘꓶꓹ ꓗꓪ ꓡꓰ ꓓꓵꓽ ꓓꓻ ꓢꓰꓼ ꓐꓯˍ ꓟ ꓡꓰ ꓐꓰ ꓓꓵꓽ ꓟꓽ ꓓ ꓣꓳ ꓜꓴꓻ ꓟ ꓠꓬ ꓟꓳꓽ ꓡ ꓢꓴ ꓜꓴꓻ ꓟ ꓜꓽ ꓠꓱ ꓕꓲ ꓜꓴꓻ ꓟ ꓢꓲ ꓓꓵꓽ ꓜꓲ ꓜꓴꓻ ꓟ ꓕꓲ ꓟꓽ ꓥ ꓠꓬ ꓕꓲ ꓜꓲ ꓗꓸ ꓠꓯꓸ ꓕꓲ ꓜꓲ ꓗꓳꓸ ꓡ ꓟ ꓑꓶꓸ ꓓꓴ ꓔꓬ ꓢꓰꓽ ꓢꓴ ꓐꓴ ꓠꓬ ꓬꓲ ꓜꓲ ꓐꓰ ꓮ ꓟ ꓮ ꓟ ꓟ ꓠꓬꓲꓽ ꓟ ꓠꓬ ꓟꓽ ꓙꓳ꓿ ꓟꓲ ꓠꓯ ꓕꓱ ꓟ ꓠꓯꓸꓼ ꓗꓪ ꓠꓬ ꓠꓴ ꓔꓯ ꓮꓸ ꓚꓵꓹ ꓔꓳ ꓢꓴ ꓠꓴ ꓓꓳ ꓡ ꓖꓴ ꓠꓬ ꓬꓲ ꓕꓲ ꓟ ꓡꓰ ꓥꓳ꓿ ꓖꓳ ꓡꓱ ꓥ ꓟ ꓑꓶꓸ ꓓꓴ ꓢꓯꓸ ꓔꓬ ꓢꓰꓽ ꓢꓴ ꓮ ꓟ ꓙꓳ ꓔꓬ ꓢꓴ ꓠꓬ ꓮ ꓟ ꓠꓲꓹ ꓟ ꓟꓽ ꓫꓸ ꓡꓰ ꓠ꓿ ꓮ ꓡꓲ ꓐꓯ ꓐꓯ ꓘꓹ ꓝꓲ ꓬꓲ ꓦꓵꓻ ꓔ ꓥꓳ꓾ ꓬꓲ ꓧꓪꓽ ꓜꓽ ꓢꓲ ꓪꓴꓽ ꓡ ꓥ ꓐꓯ ꓓꓴ ꓟ ꓣꓳ ꓤ ꓠꓱ ꓞꓳ ꓟꓴꓽ ꓐꓴ ꓮꓽ ꓙꓵ ꓥ ꓟꓲ ꓕꓱ ꓡꓱ ꓓꓵꓽ ꓙꓽ ꓠ ꓔ ꓮ ꓐꓽ ꓟ ꓙꓳ ꓢꓴ ꓐꓴ ꓠꓽ ꓠꓲ ꓫꓵꓻ ꓘꓶꓽ ꓡꓰ ꓓꓯꓽ ꓢꓲ ꓠꓽ ꓮꓸ ꓫꓵ ꓔꓯ ꓟꓽ ꓫꓱꓸ ꓖꓶ ꓫꓱꓸ ꓖꓶˍ ꓥ ꓟꓲ ꓬꓲ ꓦ ꓥꓳ ꓡꓱꓼ ꓜꓴ ꓙꓳ ꓖꓶ ꓫꓸ ꓟꓳ ꓖꓶ ꓟꓽ ꓐꓯ ꓡ ꓕꓱ ꓡꓱ ꓗꓹ ꓥ꓿ ꓖꓳ ꓟ ꓡꓰ ꓐꓰ ꓕꓲ ꓡꓰ ꓕꓲ ꓗꓪ ꓤ ꓠꓱ ꓤ ꓠꓬ ꓣꓳ ꓔꓯ ꓜꓯꓻ ꓖꓴ ꓢꓴ ꓮ ꓟ ꓠꓬ ꓣꓳ ꓔꓯ ꓜꓯꓻ ꓢꓴ ꓥ ꓪ꓿ ꓣꓳ ꓗꓳ ꓓꓱ ꓒꓬꓱꓼ ꓡ ꓠꓹ ꓟ ꓪꓴꓸ ꓓꓵ ꓒꓬꓱꓼ ꓡ ꓠꓹ ꓟ ꓠꓬ ꓢꓶꓽ ꓒꓬꓱꓼ ꓡ ꓠꓹ ꓟ ꓠꓬ ꓮ ꓟ ꓡꓰ ꓜꓯꓻ ꓔꓬ ꓥ꓿ ꓬꓲ ꓚꓰ ꓬꓲ ꓪꓴꓻ ꓗꓪ ꓮꓸ ꓓꓯꓹ ꓐꓰ ꓲ ꓪꓽ ꓔꓯ ꓠꓬ ꓪꓴ-ꓢ ꓡꓰ ꓜꓯꓻ ꓥ꓿ ꓖꓳ ꓡꓱ ꓥ ꓟꓲ ꓠꓬꓲꓸ ꓟꓲ ꓠꓴˍ ꓐꓰ ꓥꓪ ꓒꓬꓱꓼ ꓡ ꓖꓴ ꓠꓬ ꓮ ꓟ ꓡꓰ ꓜꓯꓻ ꓔ ꓥ꓿ ꓕꓲ ꓧꓪꓹ ꓕꓲ ꓧꓪꓹ ꓓꓵꓽ ꓙꓽ ꓞ ꓮ ꓟ ꓜꓽ ꓜꓽ ꓢꓲˍ ꓟ ꓔꓯ ꓡꓳꓸ ꓟꓳˍ ꓕꓯ ꓜꓽ ꓠꓱ ꓶꓻ ꓡꓰ ꓕꓯ ꓬꓲ ꓚꓱ ꓠꓽ ꓬꓲ ꓚꓱ ꓜꓽ ꓠꓲꓹ ꓫꓵ꓾ ꓛꓵˍ ꓟ ꓠꓽ ꓛꓵˍ ꓟ ꓜꓽ ꓠꓲꓹ ꓫꓵ꓾ ꓘꓪꓽˍ ꓟ ꓠꓽ ꓘꓪꓽˍ ꓟ ꓜꓽ ꓠꓲꓹ ꓫꓵ꓾ ꓘꓶꓻ ꓡꓶꓽ ꓟꓶ ꓘꓶꓻ ꓡꓶꓽ ꓮꓽ ꓟꓬꓹ ꓫꓸ ꓚꓱꓹ ꓓ ꓪꓴ-ꓢ ꓠꓲ ꓠꓽ ꓜꓯꓻ ꓤ ꓠꓽ ꓡꓯꓼ ꓒꓯꓹ ꓑꓵꓽ ꓢꓲ ꓠꓲ ꓔꓳꓼ ꓔꓳꓼ ꓓꓰ ꓪꓴ-ꓢ ꓥꓳ ꓫꓬꓼ ꓠꓲ ꓬꓲ ꓠꓽ ꓢ ꓢ ꓔꓲ ꓜꓯꓻ ꓓꓳ ꓥꓳ꓿ ꓪꓴꓸ ꓡꓰ ꓥ ꓟꓲ ꓮ ꓟ ꓠꓲ ꓣꓳ ꓔꓯ ꓜꓯꓻ ꓔ ꓟ ꓠꓽ ꓦ ꓦ ꓫꓵꓽ ꓠꓽ ꓟ ꓥ ꓟ ꓦ ꓐ ꓕꓲ ꓟ ꓗꓪ ꓐꓰ ꓥꓪꓽ ꓟ ꓗꓪ ꓛꓲ ꓟ ꓠꓽ ꓮ ꓟ ꓠꓬ ꓬꓲ ꓢꓯꓼ ꓮꓽ ꓙꓵ ꓣꓳꓽ ꓡꓰ ꓖꓳ꓿ ꓮꓸ ꓫꓵ ꓪꓴꓸ ꓠꓬꓲ ꓜꓽ ꓜꓽ ꓟꓽ ꓟꓲ ꓕꓲ ꓫꓵꓽ ꓜꓽ ꓠꓬ ꓒꓲꓼ ꓠꓬꓲꓽ ꓫꓵꓽ ꓜꓽ ꓠꓬ ꓒꓲꓼ ꓖꓳ ꓟ ꓜꓽ ꓠꓲꓹ ꓫꓵꓸ ꓫꓵˍ ꓔ ꓪꓽ ꓡꓰ ꓔ ꓖꓳ ꓡꓱ ꓖꓶ ꓖꓳ ꓟ ꓜꓽ ꓓꓵꓽ ꓡꓰ ꓟꓽ ꓓ꓿ ꓠꓬꓲꓸ ꓟꓲ ꓠꓴˍ ꓐꓰ ꓥꓪ ꓔꓯ ꓜꓯꓻ ꓠꓹ ꓟ ꓐꓱ ꓣꓳ ꓮ ꓟ ꓡꓰ ꓕꓱ ꓡꓱ ꓜꓯꓻ ꓔ ꓢꓲ ꓠꓲ ꓜꓽ ꓘꓹ ꓜꓽ ꓜꓲꓼ ꓓꓻ ꓒ ꓢꓷꓸ ꓒ ꓒꓬꓱꓼ ꓡ ꓟ ꓥ ꓟꓲ ꓮ ꓟ ꓗꓪ ꓐꓰ ꓦꓵꓻ ꓓꓳ ꓡ ꓟ ꓑꓶꓸ ꓓꓴ ꓒꓬꓱꓼ ꓡꓳ ꓫꓵꓽ ꓥ꓿ ꓟꓽ ꓥ ꓥꓳ ꓐꓯ ꓠꓬ ꓕꓱ ꓡꓱ ꓒꓬꓱꓼ ꓡ ꓟꓽ ꓓ꓿ ꓣꓳ ꓮ ꓟ ꓡꓰ ꓣꓳ ꓔꓯ ꓕꓱ ꓡꓱ ꓐꓰ ꓦ ꓐ ꓗꓴꓸ ꓟ ꓦ ꓐ ꓞꓲ ꓠꓬꓲꓽ ꓟ ꓟꓯꓻ ꓢꓴ ꓡꓰ ꓙꓳ ꓥ꓾ ꓖ ꓡꓳ ꓟꓵꓽ ꓗꓪ ꓕꓲ ꓟ ꓙꓳ ꓥ꓿ ꓣꓳ ꓛꓬ ꓓꓶꓸ ꓐꓯ ꓢꓴ ꓟ ꓔꓯ ꓠꓽ ꓦ ꓐ ꓞꓲ ꓠꓬꓲꓽ ꓟ ꓟꓯꓻ ꓥ꓿ ꓮ ꓠꓽ ꓕꓲ ꓧꓪꓸ ꓕꓲ ꓧꓪꓸ ꓮ ꓧꓹ ꓩꓴ ꓜꓽ ꓜꓽ ꓟꓽ ꓜꓳꓽ ꓢꓲ ꓠꓲ ꓦꓲ ꓟ ꓳ ꓠꓲ ꓟꓲꓽ ꓦꓲ ꓕꓴ ꓠꓲ ꓗ ꓡ ꓕꓽ ꓣꓳ ꓞꓳ ꓑ ꓤ ꓠꓽ ꓤ ꓠꓱ ꓟꓽ ꓟꓯꓻ ꓠꓬꓲ ꓫꓬ ꓠꓲ ꓟꓽ ꓢꓷ꓿ ꓮꓽ ꓘꓶꓸ ꓔꓬ ꓫꓸ꓿ ꓖꓳ ꓡꓱ ꓥ ꓟꓲ ꓦ ꓐ ꓗꓴꓸ ꓟ ꓟꓬꓽ ꓟꓬꓽ ꓟ ꓠꓬ ꓗꓴꓸ ꓟ ꓫꓵꓽ ꓟ ꓞꓲ ꓠꓬꓲꓽ ꓟ ꓕꓱ ꓡꓱ ꓟꓯꓻ ꓢꓴ ꓙꓰ ꓙꓳˍ꓿ ꓕꓱ ꓡꓱ ꓫꓵꓽ ꓬꓲ ꓧꓪꓽ ꓜꓽ ꓬꓲ ꓗꓴ ꓠꓯꓸꓼ ꓗꓪ ꓬꓲ ꓢꓯꓼ ꓦ ꓔꓬ ꓟ ꓮꓽ ꓙꓵ ꓜꓽ ꓜꓽ ꓢꓲ ꓠꓲ ꓣꓳ ꓔꓯ ꓞꓳ ꓢꓯꓸ ꓒꓬꓽ ꓡ ꓝꓲ꓾ ꓪꓴꓽ ꓡ ꓟꓴ ꓡ ꓝꓲ꓾ ꓜꓯꓻ ꓜꓳꓽ ꓡ ꓝꓲ꓾ ꓢꓯꓼ ꓟ ꓑ ꓢꓲ ꓜꓯꓻ ꓔ ꓥ꓿ ꓕꓲ ꓗꓪ ꓢꓯꓼ ꓟ ꓑ ꓐꓯˍ ꓟ ꓠꓬ 1 ꓢ-ꓟꓴ-ꓬꓲ ꯊꓳ 4 ꓕꓱ 19 ꓝꓲꓸ 20 ꓝꓲꓸ ꓗꓪ ꓠꓬ ꓩꓲ-ꓠꓲ-ꓬ ꓜꓽ ꓟꓶ ꓬꓲ-ꓡꓯꓼ ꓬꓲ ꓛꓲ ꓟ ꓟ ꓥ ꓪ꓿ ꓩꓲ-ꓠꓲ-ꓬ ꓜꓽ ꓟꓶ ꓟ ꓥ ꓟꓲ ꓜꓽ ꓠꓱ ꓟ ꓦꓵꓻ ꓡ ꓪ꓿ ꓬꓲ ꓜꓽ ꓠꓱ ꓟ ꓦꓵꓻ ꓓꓳ ꓡ ꓪ꓿ ꓖꓳ ꓡꓱ ꓠꓬꓲ ꓕꓽ ꓫꓵꓻ ꓟ ꓕꓽ ꓫꓵꓻ ꓐꓯ ꓥ ꓟꓲ ꓜꓽ ꓠꓱ ꓟ ꓦꓵꓻ ꓗꓷ ꓕꓽ ꓔꓲ ꓗꓽ ꓗꓹ ꓫꓵꓻ ꓪꓴꓽ ꓙꓳ꓿ ꓢꓯꓼ ꓟ ꓑ ꓔ ꓕꓲ ꓗꓪ ꓡ ꓚꓰꓼ ꓥ ꓟꓲ ꓬꓲ ꓚꓰꓹ ꓪꓴꓸ ꓕꓳ 35 ꓕꓱ 12 ꓝꓲꓸ ꓗꓪ ꓡ ꓚꓰꓼ ꓐꓯˍ ꓟ ꓬ-ꓗꓴ ꓦꓲ ꓢꓲ ꓟ ꓬ-ꓗꓴ ꓮꓸ ꓓꓲꓽ ꓠꓲꓹ ꓠꓵ ꓢꓴ ꓣꓳ ꓟ ꓥ ꓟꓲ ꓐꓲ-ꓠꓬ-ꓟꓲ ꓦꓵꓻ ꓡ ꓪ꓿ ꓦꓵꓻ ꓓꓳ ꓡ ꓪ꓿ ꓮ ꓟꓶ ꓠꓽ ꓡ ꓫꓵꓽ ꓟꓽ ꓛꓲ ꓪ ꓠꓲꓹ ꓟ ꓕꓽ ꓫꓸ ꓐꓯ ꓖꓶ ꓖꓳ ꓡꓱ ꓐꓯ ꓖꓶ ꓖꓳ ꓡꓱ ꓫꓵꓻ ꓗ ꓡꓰ ꓪꓴꓽ ꓙꓳ꓿ ꓠꓬꓲꓸ ꓟꓲꓽ ꓮ ꓟꓶ ꓣꓳ ꓜꓶꓻ ꓦꓬꓼ ꓠꓬꓲ ꓗꓪ ꓢꓲ ꓠꓬꓲ ꓪꓴ-ꓢ ꓬꓲꓻ ꓙ ꓠꓬꓲ ꓠꓴ ꓪꓽ ꓔꓯ ꓮꓽ ꓘꓶꓸ ꓟꓽ ꓫꓵꓽ ꓟ ꓗꓪ ꓔꓳꓹ ꓜꓳꓽ ꓝꓸ ꓠꓬꓲ ꓠꓴ ꓪꓽ ꓖꓶ ꓪꓴ-ꓢ ꓔꓯ ꓫꓸ ꓟꓳ ꓐꓯ ꓙꓲꓽ ꓙꓳ꓿ ꓮꓽ ꓠꓱ ꓦꓬꓼ ꓠꓬꓲ ꓗꓪ ꓠꓽ ꓠꓯ ꓞꓲ ꓦꓲ ꓟꓽ ꓙꓳ꓾ ꓮꓸ ꓫꓵ ꓟꓽ ꓙꓳ꓾ ꓦꓵꓻ ꓦꓵꓻ ꓟꓽ ꓘꓴ ꓫꓵꓻ ꓗꓹ ꓟ ꓓꓰ ꓤ ꓠꓱ ꓦꓱꓽ ꓢꓲ ꓫꓵꓽ ꓢ ꓫꓵꓹ ꓬꓲꓼ ꓖꓴ ꓟꓽ ꓓ꓿ ꓠꓻ ꓜꓲꓽ ꓟꓽ ꓘꓴ ꓢꓯꓼ ꓟꓬ ꓞꓷꓹ ꓕꓯ ꓡꓯ ꓥꓳ꓿ ꓠꓬꓲꓸ ꓟꓲ ꓣꓳ ꓦꓬꓼ ꓠꓬꓲ ꓗꓪ ꓠꓽ ꓠꓲ ꓮꓸ ꓔꓯ ꓜꓲꓽ ꓓꓻ ꓟ ꓠꓬ ꓠꓯ ꓞꓲꓽ ꓦꓲ ꓙꓳ ꓥ꓿ ꓫꓵꓻ ꓡ ꓓꓴ ꓣꓳ ꓐꓯ ꓥꓳ ꓐꓯ ꓮꓽ ꓢꓳꓸ ꓡꓰ ꓘꓶꓽ ꓕꓶꓸ ꓩꓴ ꓕꓱ ꓡꓱ ꓬꓰ ꓠ ꓔ ꓫꓵꓽ꓿ ꓖꓳ ꓡꓱ ꓥ ꓟ ꓑꓶꓸ ꓓꓴ ꓠꓴ ꓔꓯ ꓥꓪ ꓔꓯ ꓮ ꓟ ꓡꓰ ꓢꓯꓼ ꓟꓬ ꓑ ꓢꓲ ꓠꓲ ꓦꓵꓻ ꓪꓴꓽ ꓡ ꓥ꓿ ꓕꓱ ꓡꓱ ꓦꓵꓻ ꓪꓴꓽ ꓔ ꓟ ꓑꓶꓸ ꓓꓴ ꓮ ꓟ ꓔꓯ ꓒꓵꓽ ꓙꓲꓽ ꓙꓳˍ ꓟ ꓠ ꓠꓹ ꓙꓲꓽ ꓙꓳˍ ꓟ ꓠꓬ ꓕꓱ ꓟ ꓪꓴꓸ ꓠꓬꓲ ꓥ꓿ ꓦꓵꓻ ꓓꓳ ꓡ ꓕꓲ ꓖꓼ ꓡꓰ ꓟꓽ ꓥ ꓢꓲ ꓬꓲ ꓮꓸ ꓚꓲꓸ ꓛꓲˍ ꓟ ꓮꓸ ꓚꓲꓸ ꓛꓲ ꓐꓯˍ ꓟ ꓥ ꓟꓲ ꓬꓲ ꓧꓪꓽ ꓜꓽ ꓔꓬ ꓟ ꓥꓳ ꓛꓲ꓾ ꓬꓲ ꓧꓪꓽ ꓜꓽ ꓬꓲ ꓫꓵꓽ ꓓꓳꓻ ꓔꓬ ꓟ ꓮ ꓟ ꓫꓵꓽ ꓓꓳꓻ ꓔꓬ ꓮ ꓟ ꓧꓪꓽ ꓜꓽ ꓔꓬ ꓕꓱ ꓡꓱ ꓥꓳ꓿ ꓮ ꓟꓶ ꓣꓳ ꓜꓶꓻ ꓦꓬꓼ ꓠꓬꓲ ꓗꓪ ꓠꓬ ꓮꓸ ꓔꓯꓸ ꓤ ꓜꓲꓽ ꓓꓻ ꓢꓲ ꓥ꓿ ꓙꓲꓻ ꓔꓬ ꓬꓰ ꓠꓬ ꓚꓲꓹ ꓤ ꓪꓴꓻ ꓢꓲ ꓠꓲ ꓢꓲꓽ ꓒ ꓢꓲꓽ ꓟ ꓠꓲ ꓫꓬꓹ ꓓꓴ ꓟ ꓤ ꓠꓱ ꓔꓳ ꓗꓽ ꓓꓴ ꓖꓶ ꓙꓳˍ ꓢꓲ ꓥ꓿ ꓮꓽ ꓠꓱ ꓥ ꓠꓴꓽ ꓕꓲ ꓤꓶꓻ ꓗꓪ ꓠꓽ ꓪꓴꓸ ꓫꓵꓽ ꓟꓽ ꓙꓳ꓿ ꓓꓻ ꓟꓽ ꓓ ꓡꓰˍ ꓟ ꓮꓸ ꓚꓵ ꓟ ꓓꓰꓽ ꓛꓲ ꓟ ꓓꓰꓽ ꓟꓽ ꓥ ꓠꓬ ꓠꓱꓸ ꓐꓯꓼ ꓮꓸ ꓫꓵ ꓙꓲ ꓟꓽ ꓙꓳ꓿ ꓕꓱ ꓡꓱ ꓗꓹ ꓥ꓿ ꓕꓱ ꓡꓱ ꓫꓵꓽ ꓣꓳ ꓢꓯꓼ ꓟꓬ ꓬꓲ ꓚꓰ ꓠꓬ ꓮ ꓟ ꓥ ꓡꓳ꓿ ꓖꓳ ꓠꓬꓲ ꓮ ꓟ ꓙꓳˍ ꓢꓴ ꓠꓬ ꓙꓳˍ ꓟ ꓡꓰ ꓐꓰ ꓫꓵꓻ ꓘꓪ ꓡꓰ ꓕꓯ ꓠꓬ ꓥꓳ ꓡꓰ ꓕꓽ ꓥꓳ ꓗꓹ ꓥꓳ ꓟꓽ ꓥꓳ ꓖꓶ ꓮꓸ ꓫꓵ ꓙꓲ ꓖꓴ ꓟꓽ ꓙꓳ꓿ ꓮ ꓟꓶ ꓢꓯꓸ ꓔꓬ ꓕꓯ ꓢꓲ ꓠꓲ ꓮ ꓟꓳ ꓠꓴ ꓤ ꓥꓪ ꓠꓬ ꓕꓱ ꓗꓪ ꓔꓬ ꓥ꓾ ꓠꓴ ꓮꓸ ꓟꓲꓽ ꓥꓪ ꓠꓬ ꓕꓱ ꓗꓪ ꓔꓬ ꓢꓰꓽ ꓥ꓿ ꓮꓸ ꓫꓵ ꓟꓽ ꓙꓳ ꓖꓶ ꓠꓲ ꓦ ꓐ ꓕꓲ ꓠꓬꓲꓽ ꓟ ꓤ ꓕꓲ ꓧꓪꓹ ꓤ ꓣꓳ ꓮꓽ ꓐꓽ ꓟ ꓔꓯ ꓫꓸ ꓕꓱ ꓖꓶ꓿ ꓮꓸ ꓫꓵ ꓟꓽ ꓙꓳ ꓖꓶ ꓠꓲ ꓕꓯꓹ ꓒꓴ ꓥꓪꓽ ꓦ ꓒꓯꓼ ꓛꓲ ꓤ ꓡꓯꓽ ꓘꓳˍ ꓖꓶ꓿ ꓮ ꓟꓳ ꓥꓪ ꓖꓶ ꓮ ꓡꓲ ꓬꓰ ꓟꓽ ꓠ ꓕꓱ ꓗꓪ ꓮ ꓡꓲ ꓟꓲꓽ ꓟ ꓬꓰ ꓖꓶ ꓠꓲ ꓗꓸ ꓟꓽ ꓘꓳˍ ꓟ ꓮꓽ ꓟꓬꓹ ꓫꓵꓽ ꓔꓳꓹ ꓜꓳꓽ ꓥ꓿ ꓟꓯꓼ ꓒ ꓟꓯꓼ ꓒ ꓣꓳ ꓕꓱ ꓡꓱ ꓔ ꓟ ꓑꓶꓸ ꓓꓴ ꓮ ꓡꓲ ꓬꓰ ꓟꓽ ꓠ ꓕꓱ ꓟ ꓠꓬ ꓠꓴ ꓡꓽ ꓚꓸ ꓤ ꓕꓲ ꓘꓶꓽ ꓤ ꓪꓴꓸ ꓓꓴ ꓞꓳ ꓟꓶꓽ ꓠꓲꓹ ꓟ ꓔꓯ ꓢꓻ ꓦꓲ ꓥ꓿ ꓕꓱ ꓡꓱ ꓬꓰ ꓠ ꓔ ꓖꓳ ꓟ ꓠꓬ ꓮ ꓟ ꓢꓯꓸ ꓔꓬ ꓕꓯ ꓬꓰ ꓙꓲꓽ ꓙꓳˍ ꓟ ꓟꓬꓱꓽ ꓓꓽ ꓟ ꓥ ꓪ꓿ ꓮ ꓟ ꓡꓰ ꓣꓳ ꓔꓯ ꓦꓵꓻ ꓧꓹ ꓦꓵꓻ ꓡ ꓕꓯ ꓠꓬ ꓢꓯꓼ ꓟꓬ ꓑꓸ ꓟ ꓡꓰ ꓟꓽ ꓞꓲ ꓫꓵꓽ ꓧꓳꓸ ꓫꓵꓽ ꓓꓳ ꓢꓲ ꓦꓵꓻ ꓡ ꓗꓷꓳ꓿ ꓖꓳ ꓡꓱ ꓥ ꓟ ꓑꓶꓸ ꓓꓴ ꓣꓳ ꓒꓬꓱꓼ ꓡ ꓖꓴ ꓮꓸ ꓠꓬꓲꓽ ꓮꓸ ꓥ ꓮꓸ ꓫꓵꓽ ꓥ ꓟꓲ ꓙꓱꓽ ꓤ ꓟ ꓤ ꓥ ꓟꓲ ꓬꓲ ꓢꓲ ꓒꓽ ꓔꓯ ꓢꓯꓸ ꓥ ꓬꓲ ꓡꓳ ꓕꓴ ꓔꓯ ꓢꓯꓸ ꓥ ꓐꓰ ꓬꓲ-ꓢ-ꓬ ꓕꓳ ꓶ ꓗꓪ ꓐꓯˍ ꓟ ꓡꓰ ꓐꓰ ꓣꓳ ꓓꓳ ꓡ ꓖꓴ ꓣꓳ ꓦꓵꓻ ꓖꓴ ꓣꓳ ꓔꓯ ꓢꓯꓼ ꓟꓬ ꓝꓸ ꓖꓶ ꓢꓴ ꓣꓳ ꓔꓯ ꓢꓯꓸ ꓡ ꓝꓲ ꓢꓴ ꓣꓳ ꓮ ꓟ ꓔꓯ ꓠꓬ ꓒꓵꓽ ꓠꓹ ꓟ ꓐꓰ ꓬꓲ ꓠꓲꓹ ꓟ ꓢ ꓡꓰ ꓠꓹ ꓟ ꓬꓲ ꓠꓹ ꓟ ꓠꓽ ꓕꓱ ꓟ ꓠꓽ ꓮꓸ ꓓꓲꓽ ꓣꓳ ꓚꓲˍ ꓟ ꓐꓯ ꓘꓶꓽ ꓥ꓿ ꓬꓲ ꓟꓳ-ꓫꓲ ꓙꓵꓽ ꓗ ꓗꓪ ꓥ ꓟꓲ ꓬꓲ ꓚꓰꓸ ꓪꓴꓸ ꓪꓴ-ꓢ ꓡꓰ ꓙꓵꓽ ꓗ ꓔꓶ ꓔ ꓟ ꓗꓪˍ ꓟꓲ ꓡꓲ ꓚꓴꓽ ꓕꓲ ꓚꓴꓽ ꓟ ꓠꓬ ꓮꓽ ꓐꓽˍ ꓟ ꓔꓯ ꓒꓵꓽ ꓐꓰ ꓐꓳ ꓔ ꓡꓳ꓿ ꓖꓳ ꓠꓬꓲ ꓮꓽ ꓟ ꓔꓯ ꓟꓽ ꓒꓵꓽ ꓢꓴ ꓟꓬ ꓢꓶꓽ ꓔꓯ ꓠꓬ ꓡꓳ ꓘꓳꓽ ꓗꓪ ꓟ ꓮꓸ ꓠꓯ ꓓꓽ ꓟ ꓡꓰ ꓗꓱꓸ ꓓꓳ ꓡ ꓢꓲ ꓠꓸ ꓙꓱ ꓡꓰ ꓜꓽ ꓘꓶ ꓝꓲ ꓐꓰ 5 ꓙꓱ ꓕꓳ ꓶ 30 ꓕꓱ 17 ꓝꓲꓸ ꓗꓪ ꓐꓳ ꓔ꓿ ꓪꓴ-ꓢ ꓡꓰ ꓗꓹ ꓛꓲ ꓥ꓿ ꓮꓽ ꓟ ꓔꓯ ꓒꓵꓽ ꓢꓴ ꓔꓯ ꓠꓬ ꓮꓽ ꓟ ꓡꓰ ꓗꓹ ꓛꓲ꓾ ꓮꓽ ꓙꓵ ꓢꓴ ꓡꓰ ꓗꓹ ꓛꓲ꓾ ꓬꓲ ꓕꓲ ꓣꓳ ꓟ ꓡ ꓬꓲ ꓟ ꓔꓯ ꓮꓽ ꓘꓶꓹ ꓒꓵꓽ ꓗꓴꓸ ꓐꓷ ꓛꓳꓽ ꓒꓯꓹ ꓛꓳꓽ ꓤ ꓟꓳꓻ ꓡꓰ ꓠꓲ ꓗꓹ ꓛꓲ ꓥ ꓡꓰ ꓥꓳ꓿ ꓬꓲ ꓟ ꓔꓯ ꓡꓯꓼ ꓧꓹ ꓠꓬꓲ ꓒꓳꓹ ꓔꓳ ꓠꓲ ꓮ ꓟ ꓔꓯ ꓟꓽ ꓒꓵꓽ ꓠ ꓮ ꓟ ꓟꓬ ꓐꓲ ꓓꓳ ꓠ ꓡꓰ ꓬꓰ-ꓢꓴ ꓟ ꓔꓯ ꓠꓬ ꓛꓳꓽ ꓒꓯꓹ ꓛꓳꓽ ꓤ ꓟꓳꓻ ꓖꓶ ꓠꓬ ꓠꓯ ꓤ ꓠꓱ ꓕꓱ ꓟ ꓡꓰ ꓔꓲ ꓔꓳꓸ ꓫꓬꓼ ꓟꓲ ꓕꓱ ꓟ ꓬꓲ ꓖ ꓡꓰ ꓟꓽ ꓥ ꓐꓰ ꓐꓯ ꓡ ꓥꓳ꓿ ꓖꓳ ꓡꓱ ꓥ ꓟ ꓑꓶꓸ ꓓꓴ ꓮ ꓟ ꓔꓯ ꓒꓵꓽ ꓠꓹ ꓟ ꓟꓲ ꓬꓲ ꓓꓽ ꓟ ꓥꓳ꓿ ꓖꓳ ꓟ ꓡꓰ ꓟꓽ ꓞꓲ ꓠꓬꓲꓸ ꓟꓲ ꓣꓳ ꓪꓴ-ꓢ ꓤ ꓠꓱ ꓠꓬ ꓪꓴ-ꓢ ꓔꓯ ꓟꓲ ꓓꓳꓽ ꓖꓶ ꓠꓹ ꓟ ꓠꓬ ꓕꓱ ꓡꓱ ꓥꓳ꓿ ꓢꓲ ꓒꓽ ꓬꓰ-ꓢꓴ ꓠꓬ ꓣꓳ ꓮ ꓟ ꓥꓳ꓿ ꓮꓸ ꓫꓵ ꓪꓴꓸ ꓠꓬꓲ ꓡꓯꓼ ꓐꓳ ꓔꓶꓸ ꓓꓴ ꓗꓪ ꓫꓵꓽ ꓧꓳꓸ ꓗꓷꓳ꓾ ꓠꓻ ꓜꓲꓽ ꓗꓷꓳ꓾ ꓢꓯꓼ ꓟꓬ ꓞꓷꓹ ꓗꓷꓳ꓾ ꓖꓳ ꓗꓪ ꓙꓳ ꓘꓴ ꓜꓲ ꓞꓳ ꓦꓵꓻ ꓓꓳ ꓡ꓿ ꓠꓬꓲꓸ ꓟꓲ ꓪꓴ-ꓢ ꓤ ꓠꓱ ꓒꓬꓱꓼ ꓡ ꓢꓲ ꓠꓲ ꓚꓰꓼ ꓢꓴ ꓢꓯꓼ ꓟꓬ ꓐꓰ ꓘꓳ ꓣꓴ ꓝꓸ ꓟꓶ ꓡꓰˍ ꓟ ꓕꓱ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓵꓽ ꓧꓳꓸ ꓗꓷ ꓢꓲ ꓣꓳ ꓔꓯ ꓦꓵꓻˍ ꓟ ꓑꓶꓸ ꓓꓴ ꓢꓯꓼ ꓟꓬ ꓞꓷꓹ ꓗꓷ ꓢꓲ ꓡꓱꓼ ꓜꓴ ꓗꓪ ꓢ ꓦꓬꓼ ꓢ ꓠꓬꓲꓸ ꓔꓵꓸ ꓗꓷ ꓟ ꓑꓶꓸ ꓓꓴ ꓠꓬꓲꓸ ꓟꓲ ꓣꓳ ꓮꓽ ꓙꓵ ꓢꓴ ꓥ ꓟꓲ ꓕꓲ ꓠꓲꓹ ꓕꓲ ꓪꓺꓼ ꓪꓴ-ꓢ ꓔꓯ ꓢꓷꓸ ꓡꓰ ꓢꓲ ꓠꓲ ꓕꓱ ꓡꓱ ꓐꓰ ꓞꓳ ꓙꓳ ꓗꓳꓸ ꓡ ꓟ ꓪꓴ-ꓢ ꓤ ꓠꓱ ꓒꓬꓱꓼ ꓡ ꓟ ꓪꓴ-ꓢ ꓔꓯ ꓟꓽ ꓟꓲ ꓕꓽ ꓟꓲ ꓡꓰ ꓝꓲ꓿ ꓢꓲ ꓒꓽ ꓬꓰ-ꓢꓴ ꓠꓬ ꓣꓳ ꓔꓯ ꓦꓵꓻ ꓢꓴ ꓘꓴ ꓜꓲ ꓞꓳ ꓔꓯ ꓦꓵꓻ ꓢꓴ ꓣꓳ ꓮ ꓟ ꓡꓰ ꓐꓰ ꓬꓲ ꓫꓵꓽ ꓧꓳꓹ ꓗꓷ ꓬꓲ ꓢꓯꓼ ꓟꓬ ꓖꓶ ꓗꓷ ꓢꓲ ꓠꓬꓲ ꓣꓳ ꓔꓯ ꓢꓯꓸ ꓔꓬ ꓝꓲˍ ꓟ ꓬꓰ-ꓢꓴ ꓔꓯ ꓟꓲ ꓓꓵꓽ ꓙ ꓛꓲ ꓡ ꓝꓲ꓿ ꓠꓬꓲꓸ ꓟꓲ ꓓꓵꓽ ꓙ ꓠ ꓔ ꓟ ꓠꓬ ꓕꓲ ꓪ ꓔꓲ ꓟ ꓔꓯ ꓓꓵꓽ ꓙ ꓛꓲ ꓡ ꓝꓲ꓾ ꓠꓬꓲꓽ ꓚꓲꓸ ꓛꓬ ꓟ ꓔꓯ ꓓꓵꓽ ꓙ ꓛꓲ ꓡ ꓝꓲ꓾ ꓢ ꓣꓳ ꓔꓯ ꓢꓯꓼ ꓟꓬ ꓗꓪ ꓦꓵꓻ ꓙ ꓢꓴ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓫꓵꓽˍ ꓟ ꓔꓯ ꓟꓲ ꓓꓵꓽ ꓙ ꓛꓲ ꓡ ꓝꓲ ꓠ ꓔ ꓥ꓿ ꓕꓱ ꓡꓱ ꓢ ꓕꓲ ꓗꓪ ꓛꓲ ꓓꓵꓽ ꓙ ꓠ ꓔ ꓐꓷ꓿ ꓖꓳ ꓟ ꓡꓰ ꓟꓽ ꓞꓲ 2 ꓕꓲ-ꓟꓳ-ꓕꓲ-ꓪꓴ ꓕꓳ ꓶ 1 ꓕꓱ 5 ꓝꓲ ꓠꓯꓸꓼ ꓗꓪ ꓠꓬ ꓙꓲˍ ꓟ ꓞꓳ ꓙꓳ ꓚꓱꓹ ꓗꓪ ꓦꓵꓻ ꓓꓳ ꓡ ꓡꓳ꓿ ꓤ ꓠꓱ ꓦꓵꓻ ꓓꓳ ꓡ ꓥ ꓟꓲ ꓙꓲˍ ꓟ ꓟꓸ ꓚꓱꓹ ꓗꓪ ꓟꓸ ꓖꓶ ꓢꓴ ꓠꓬ ꓮ ꓟ ꓔꓲ ꓥ꓿ ꓮꓽ ꓐ ꓠꓽ ꓠꓲꓹ ꓥ ꓠꓽ ꓥ ꓪ꓿ ꓖꓳ ꓡꓱ ꓖꓶ ꓠꓲ ꓮꓽ ꓐ ꓠꓬ ꓕꓲ ꓘꓶꓽ ꓟꓸ ꓠꓬ ꓟꓽ ꓟꓶ ꓒꓵꓽ ꓧꓪ ꓡꓳ ꓧꓪ ꓠ ꓗꓹ꓾ ꓞꓳ ꓪꓴꓽ ꓞꓳ ꓟ ꓔꓬ ꓗꓪ ꓙ ꓙ ꓡꓯꓽ ꓘꓳ ꓠ ꓗꓹ꓾ ꓟꓲꓽ ꓬꓲꓻ ꓠ ꓗꓹ꓾ ꓮ ꓟ ꓠꓬ ꓟꓶꓼ ꓘꓶꓽ ꓠꓯꓼ ꓔꓱꓼ ꓦꓲ ꓘꓴꓽ ꓗꓪ ꓦꓲ ꓢꓲꓽ ꓠꓬꓲ ꓡꓳ ꓗꓶꓸ ꓡꓳ ꓟ ꓞꓲꓽ ꓠꓬꓲ ꓜꓻ ꓫꓬꓹ ꓖꓶ ꓜꓽ ꓢꓴ ꓟ ꓠꓬ ꓮ ꓟ ꓔꓲ ꓥ꓿ ꓤ ꓠꓱ ꓐꓴˍ ꓐꓰ ꓮ ꓕꓯꓽ ꓥ ꓟꓲ ꓕꓲ ꓠꓲꓹ ꓕꓲ ꓪꓺꓼ ꓟꓬꓽ ꓠꓬꓲ ꓔꓬ ꓟ ꓠꓬ ꓮ ꓟ ꓥ꓿ ꓮꓽ ꓐ ꓠꓬ ꓪꓴꓸ ꓠꓬꓲ ꓔꓬ ꓠꓬ ꓟꓽ ꓟꓶˍ ꓕꓱ ꓡꓱ ꓗꓹ ꓐꓷ꓿ ꓖꓳ ꓡꓱ ꓠꓬꓲ ꓔꓲ ꓗꓪ 2 ꓕꓲ-ꓟꓳ-ꓕꓲ-ꓪꓴ ꓕꓳ ꓶ 1 ꓕꓱ 5 ꓝꓲꓸ ꓗꓪ ꓠꓬ ꓕꓲ-ꓟꓳ-ꓕꓲ-ꓪꓴ ꓔꓯ ꓬꓲ ꓟꓹ ꓟ ꓬꓴ-ꓠꓲ-ꓢꓷ ꓗꓪ ꓐꓰ ꓟꓸ ꓖꓶ ꓩꓴ ꓡ ꓟ ꓔꓯ ꓣꓳ ꓓꓵꓽ ꓙꓽ ꓠꓬꓲˍ ꓕꓯ ꓪꓴ-ꓢ ꓚꓱꓹ ꓗꓪ ꓐꓲ ꓜꓲꓼ ꓠ ꓦ ꓡꓱ ꓗꓳꓸ ꓡ ꓠ ꓙꓳ ꓒꓵꓽ ꓗꓳꓸ ꓡ ꓠ ꓟꓸ ꓐ ꓡ ꓢꓴ ꓠꓬ ꓮ ꓟ ꓔꓲ ꓥ ꓐꓷˍ꓿ ꓠꓬꓲꓸ ꓟꓲ ꓠꓴ ꓪꓽ ꓓꓰ ꓪꓽ ꓘꓴ ꓬꓲꓼ ꓗꓪ ꓡꓻˍ ꓟ ꓥ ꓟꓲ ꓠꓴ ꓒ ꓠꓴ ꓟ ꓦ ꓡꓱˍ ꓟ ꓑꓶꓸ ꓓꓴ ꓪꓴꓻ ꓡꓰ ꓪꓴ-ꓢ ꓤ ꓠꓱ ꓒꓬꓱꓼ ꓡꓳ ꓫꓵꓽ ꓥ꓿ ꓮꓽ ꓐ ꓠꓲꓹ ꓦ ꓡꓱˍ ꓟ ꓗꓪ ꓕꓱ ꓡꓱ ꓧꓳꓽ ꓙ ꓧꓳꓽ ꓙ ꓢ-ꓓꓯ-ꓢꓲ-ꓗꓳ ꓗꓪ ꓙ ꓙꓰ ꓠ ꓙꓰ ꓪꓽ ꓘꓴ ꓬꓲꓼ ꓗꓪ ꓧꓳꓽ ꓠ ꓧꓳꓽ ꓕꓱ ꓡꓱ ꓬꓰ ꓩꓴ ꓡ ꓕꓯ ꓗꓸ ꓠꓯꓸ ꓤ ꓠꓱ ꓐꓴ ꓠꓯꓸꓼ ꓗꓪ ꓳꓸ ꓟ ꓓꓵꓽ ꓡꓰ ꓢꓲ ꓠꓲ ꓬꓲ ꓫꓱꓽ ꓟ ꓓꓵꓽ ꓡꓰ ꓢꓲ ꓣꓳ ꓥ ꓟꓲ ꓪꓴ-ꓢ ꓔꓯ ꓙꓳ ꓒꓵꓽ ꓘꓴˍ ꓟ ꓪꓴ-ꓢ ꓤ ꓠꓱ ꓒꓬꓱꓼ ꓡ ꓟ ꓮ ꓟ ꓠꓲ ꓧꓳꓽˍ ꓟ ꓑꓶꓸ ꓓꓴ ꓥ ꓡꓳ꓿ ꓠꓬꓲꓸ ꓟꓲ ꓣꓳ ꓮ ꓟ ꓠꓲ ꓮꓽ ꓘꓶꓹ ꓟꓸ ꓢꓴˍ ꓟꓲ ꓙꓳ꓾ ꓕꓲ ꓐꓱ ꓐꓱ ꓮ ꓟ ꓠꓬ ꓮꓽ ꓘꓶꓹ ꓟꓽ ꓕꓳ ꓕꓲˍ ꓟ ꓑꓶꓸ ꓓꓴ ꓟꓽ ꓟꓸ ꓪ ꓢꓴˍ ꓟꓲ ꓙꓳˍ ꓥꓳ꓿ ꓖꓳ ꓡꓱ ꓥ ꓟꓲ ꓞꓳ ꓙꓳ ꓚꓱꓹ ꓠꓬ ꓟꓸ ꓥ꓿ ꓞꓳ ꓙꓳ ꓚꓱꓹ ꓐꓯˍ ꓟ ꓠꓬ ꓞꓳ ꓡꓲꓽ ꓞꓳ ꓒꓲꓼ ꓛꓳꓽ ꓒꓯꓹ ꓛꓳꓽ ꓙꓽ ꓐꓰ ꓙꓻ ꓡꓯꓽ ꓘꓳ ꓚꓱꓹ꓿ ꓛꓳꓽ ꓒꓯꓹ ꓙꓽ ꓠꓱ ꓟ ꓔꓯ ꓕꓲ ꓫꓵꓽ ꓔꓯꓹ ꓔ ꓕꓽ ꓝꓶꓽ ꓐꓯ ꓠꓲ ꓦꓴꓻ ꓬꓲ ꓢꓲ ꓬꓲ ꓔꓯꓹ ꓘꓰꓹ ꓕꓽ ꓬꓲ ꓮ ꓟ ꓟ ꓟꓳꓻ ꓕꓽ ꓥ ꓜꓽ ꓟ ꓠꓬ ꓓꓰ ꓜꓽ ꓘꓹ ꓔ ꓟꓲ ꓬꓲ ꓛꓳꓽ ꓒꓯꓹ ꓜꓽ ꓓꓴ ꓖꓶ ꓠꓲ ꓦꓴꓻ ꓗꓴꓸ ꓔꓳ ꓫꓵꓽ ꓠꓽ ꓪꓴꓸ ꓡꓰ ꓐꓯ ꓢꓴ ꓠꓽ ꓮ ꓟ ꓕꓲ ꓣꓳ ꓡꓰ ꓟꓽ ꓙꓳ꓿ ꓥ ꓜꓽꓳ ꓠꓴ ꓮꓸ ꓫꓵ ꓪꓴꓸ ꓠꓬꓲ ꓬꓰ ꓢꓴ ꓜꓽ ꓓꓴ ꓡꓯ ꓠꓴ ꓕꓱ ꓡꓱ ꓦꓴꓻ ꓟꓽ ꓓ ꓐꓯ ꓓꓴ ꓟ ꓕꓱ ꓡꓱ ꓐꓯˍ꓿ ꓣꓳ ꓬꓲ ꓛꓳꓽ ꓒꓯꓹ ꓕꓲ ꓣꓳ ꓔꓯ ꓮꓸ ꓫꓵ ꓟꓽ ꓥ ꓥ ꓠꓲꓹ ꓠꓸ ꓑꓳ ꓕꓲ ꓫꓵꓹ ꓫꓵꓹ ꓕꓲ ꓞꓲꓼ ꓞꓲꓼ ꓕꓽ ꓠꓬ ꓮ ꓟ ꓟꓳꓻ ꓕꓽ ꓡꓰ ꓐꓯˍ꓿ ꓮ ꓠ ꓥ ꓜꓽ ꓟ ꓡ ꓘꓶꓸ ꓜꓽ ꓘꓹ ꓔ ꓐꓴ ꓮ ꓠꓬ ꓔꓲ ꓫꓵꓸ ꓗꓴˍ ꓟꓲ ꓟꓽ ꓐꓯ ꓡꓯ꓿ ꓥ ꓜꓽꓳ ꓕꓱ ꓡꓱ ꓬꓰ ꓟꓽ ꓓ꓾ ꓕꓱ ꓡꓱ ꓬꓰ ꓠꓬ ꓠꓴ ꓜꓶꓻ ꓦꓬꓼ ꓠꓬꓲ ꓠꓯꓸꓼ ꓗꓪ ꓛꓳꓽ ꓒꓯꓹ ꓠꓴ ꓔꓯ ꓠꓲꓹ ꓜꓳ ꓡ ꓥꓳ꓿ ꓖꓳ ꓡꓱ ꓠꓬꓲ ꓕꓱ ꓡꓱ ꓬꓰ ꓓꓴ ꓟꓽ ꓥ꓿ ꓣꓳ ꓔꓯ ꓙꓳˍ ꓠꓬ ꓬꓲ ꓔꓯ ꓖꓶ ꓕꓲ ꓕꓱ ꓖꓶ ꓕꓲ ꓐꓶꓽ ꓖꓶ ꓕꓽ ꓓꓶꓽ ꓡꓯꓽ ꓘꓳ ꓕꓽ ꓔꓲꓸ ꓡꓯꓽ ꓘꓳ ꓐꓯ ꓓꓴ ꓟ ꓣꓳ ꓠꓬ ꓮ ꓟ ꓠꓬ ꓚꓲ ꓛꓬ ꓢꓯꓸ ꓔꓬ ꓟ ꓜꓶꓻ ꓦꓬꓼ ꓠꓬꓲ ꓗꓪ ꓛꓳꓽ ꓒꓯꓹ ꓛꓳꓽ ꓙ ꓐꓰ ꓪꓽ ꓡꓯꓽ ꓘꓳ ꓐ ꓡ ꓠꓹ ꓟ ꓧꓳꓹ ꓡꓯꓽ ꓘꓳ ꓐ ꓡ ꓠꓹ ꓟ ꓟꓸ ꓙ ꓑꓱꓺ ꓙ ꓢꓴ ꓮ ꓟ ꓕꓱ ꓟ ꓥꓳ꓿ ꓕꓲ ꓧꓪꓹ ꓕꓲ ꓧꓪꓹ ꓣꓳ ꓠꓬ ꓟꓽ ꓢꓷꓸ ꓢꓲ ꓕꓲ ꓫꓵꓽ ꓫꓵꓽ ꓘꓴꓽ ꓗꓹ ꓠꓲꓹ ꓫꓵˍ ꓥ꓿ ꓤ ꓠꓱ ꓤ ꓠꓽ ꓮ ꓡꓲ ꓮ ꓡꓲ ꓤ ꓠꓱ ꓪꓴꓽ ꓡ ꓕꓽ ꓪꓴꓸ ꓔ ꓥꓳ ꓡꓯ ꓥ꓿ ꓮꓽ ꓢꓳꓸ ꓡꓰ ꓘꓴꓽ ꓔꓯꓹ ꓬꓰ ꓒꓴ ꓐꓽ ꓟ ꓒꓴ ꓥ ꓟꓲ ꓟꓴ ꓒꓴ ꓗꓷ ꓕꓴꓽ ꓟ ꓛꓬ ꓬꓰ ꓐꓯ ꓠꓬꓲꓽ ꓢ ꓒꓬꓽ ꓛꓲ ꓚꓵꓹ ꓔꓯꓹ ꓬꓰ ꓙꓳ ꓙꓲ ꓔꓬ ꓙ ꓪꓴꓽ ꓮꓽ ꓘꓴ ꓡ ꓢꓴ ꓜꓲꓽ ꓟ ꓕꓲ ꓪꓴꓽ ꓪꓴꓸ ꓕꓽ ꓟ ꓠꓬ ꓥ ꓜꓳꓽ ꓠꓴ ꓘꓴꓽ ꓗꓴꓸ ꓔ ꓐꓴ ꓮꓽ ꓘꓶꓸ ꓜꓳꓽˍ ꓟꓽ ꓐꓯ ꓡꓯ꓿ ꓥ ꓜꓳꓽ ꓠꓴ ꓕꓱ ꓡꓱ ꓬꓰˍ ꓟ ꓠꓬ ꓟꓽ ꓜꓳꓽ꓿ ꓪꓴ-ꓢ ꓡꓰ ꓟꓽ ꓗꓹ ꓛꓲ꓾ ꓞꓳ ꓤ ꓡꓰ ꓟꓽ ꓗꓹ ꓛꓲ꓿ ꓮ ꓟꓶ ꓕꓱ ꓡꓱ ꓕꓽ ꓬꓰ꓾ ꓠꓬꓲꓸ ꓟꓲ ꓗꓪ ꓙꓳ ꓕꓱ ꓡꓱ ꓬꓰ ꓟꓽ ꓓ꓿ ꓥ ꓜꓳꓽ ꓐꓯ ꓓꓴ ꓟ ꓮꓸ ꓟꓲꓽꓳ ꓐꓯ ꓓꓴ ꓟ ꓔꓲꓹ ꓔꓲ ꓟꓸ ꓡ ꓥꓳ꓿ ꓕꓲ ꓧꓪꓹ ꓐꓯ ꓟꓽ ꓠ ꓤꓲ ꓝꓮꓲ ꓕꓲ ꓧꓪꓹ ꓐꓯ ꓕꓯ ꓢꓲ ꓗꓸ ꓓ ꓟ ꓡꓻ ꓢꓲ ꓥꓳ꓿ ꓠꓴ ꓮꓸ ꓫꓵ ꓪꓴꓸ ꓠꓬ ꓮꓽ ꓟꓲ ꓫꓵ ꓟꓲ ꓔꓲ ꓕꓱ ꓡꓱ ꓟꓸ ꓔ ꓓꓴ ꓟ ꓠꓴ ꓮ ꓡꓲ ꓗꓷ ꓡꓰ ꓥ ꓐꓯ ꓓꓴ ꓟ ꓥ ꓠꓴꓽ ꓠꓽ ꓠꓲ ꓮꓳ ꓡꓱ ꓓꓵꓽ ꓙꓽˍ ꓥ ꓟꓽ ꓓ ꓡꓳꓸ ꓟꓳˍ ꓓꓴ ꓠꓲ ꓮ ꓟ ꓠꓲ ꓤ ꓠꓱ ꓔꓯ ꓓꓶꓽ ꓪꓴꓸ ꓫꓬꓼ ꓘꓶꓸ ꓟꓳˍ ꓥ ꓖꓶ ꓮꓽ ꓘꓶꓸ ꓟꓽ ꓓꓶꓽ ꓤ ꓠꓱ ꓔꓯ ꓠꓽ ꓤ ꓞꓳ ꓑ ꓤ ꓟ ꓠꓲ ꓮꓽ ꓘꓶꓸ ꓓꓶꓽ ꓪꓴꓸ ꓫꓬꓼ ꓠꓽ ꓮꓽ ꓘꓶꓸ ꓠꓽ ꓟꓽ ꓟꓳꓻ ꓡ꓿ ꓮ ꓡꓲ ꓔ ꓠꓲ ꓥ ꓟꓽ ꓢ ꓮ ꓟ ꓠꓬ ꓤ ꓠꓱ ꓔꓯ ꓠꓲꓹ ꓠꓵ ꓟ ꓠꓬ ꓪ ꓜꓲ ꓠꓲꓹ ꓠꓵ ꓫꓵꓽ ꓬꓲ ꓧꓪꓽ ꓗꓪ ꓙꓳ ꓒꓬꓱꓽ ꓦ ꓟ ꓑꓶꓸ ꓓꓴ ꓬꓲ ꓮꓸ ꓚꓵꓹ ꓗꓷ ꓓꓳ ꓦ ꓟ ꓑꓶꓸ ꓓꓴ ꓥꓪ ꓤ ꓕꓱ ꓟ ꓠꓬ ꓮ ꓡꓲ ꓖꓶ ꓞꓳ ꓙꓲꓻ ꓒꓬꓱꓼ ꓡ ꓝꓲ ꓜꓳꓽ ꓡ ꓝꓲ ꓔꓱꓹ ꓡ ꓝꓲ ꓟꓲ ꓓꓳꓽ ꓙꓳ ꓢꓴ ꓒꓬꓱꓼ ꓡ ꓝꓲ ꓐꓯˍ ꓟ ꓠꓲꓹ ꓟ ꓠꓯꓸꓼ ꓗꓪ ꓮ ꓟ ꓠꓲꓹ ꓟ ꓠꓯꓸꓼ ꓗꓪ ꓕꓱ ꓡꓱ ꓗꓷ ꓔ꓿ ꓥꓪ ꓤ ꓥꓪ ꓟꓲꓽ ꓕꓱ ꓟ ꓪꓴꓽ ꓡ ꓠꓬ ꓪ ꓜꓲ ꓙꓲˍ ꓟ ꓒꓬꓱꓼ ꓡ ꓝꓲ ꓐꓰ ꓕꓱ ꓡꓱ ꓐꓯˍ ꓟ ꓑꓶꓸ ꓓꓴ ꓠꓴ ꓔꓯ ꓓꓶꓽˍ ꓟ ꓠꓬ ꓕꓽˍ ꓟ ꓠꓬ ꓑꓱꓽˍ ꓟ ꓠꓬ ꓕꓱ ꓟ ꓪꓴꓸ ꓠꓬꓲ ꓥ꓿ ꓑꓱꓽ ꓐꓯˍ ꓟ ꓠꓬ ꓟꓽ ꓜꓳꓽ ꓡꓰˍ ꓕꓯ ꓠꓬ ꓮꓽ ꓘꓶꓸ ꓐꓯ ꓗꓴˍ ꓥꓳ ꓞꓳ ꓟꓳꓽ ꓠꓬ ꓤ ꓟꓶ ꓤ ꓕꓱ ꓫꓵꓽ ꓟ ꓠꓬ ꓠꓸ ꓟꓷꓽ ꓠꓷꓹ ꓮꓽ ꓘꓶꓸ ꓟꓬꓽ ꓤ ꓠꓱ ꓔꓯ ꓥ ꓟꓲ ꓠꓯꓸ ꓠꓯꓸ ꓡꓰ ꓐꓯˍ ꓥꓪ ꓠꓴꓽ ꓕꓲ ꓦꓲ ꓗꓷ ꓕꓱ ꓡꓱ ꓐꓯ ꓔꓬ ꓥꓳ꓿ ꓠꓬ ꓐꓲ ꓜꓯꓼ ꓜꓯꓼ ꓖꓳ ꓡꓱ ꓬꓲ ꓤ ꓠꓱ ꓔꓯ ꓕꓱ ꓡꓱ ꓐꓯ ꓘꓹ ꓠꓬ ꓥꓳ꓿ ꓳ ꓡꓱ ꓖꓶ ꓟꓽ ꓠꓲꓹ ꓠꓵ ꓢꓲ ꓐꓯ ꓔꓬ ꓡ ꓐꓯ ꓠꓬ ꓥ ꓤ ꓥ ꓟꓲꓽ ꓕꓱ ꓟ ꓠꓬ ꓢꓳ ꓤ ꓕꓯꓽ ꓢꓲ ꓙꓵꓻ ꓡ ꓝꓲ꓾ ꓢꓳ ꓟꓲꓽ ꓕꓯꓽ ꓢꓲ ꓜꓳꓽ ꓡ ꓝꓲ꓾ ꓓꓵꓽ ꓙꓽ ꓢꓲ ꓞꓳ ꓟꓳꓽ ꓠꓬ ꓠꓲꓹ ꓘꓳꓼ ꓟꓬ ꓘꓳꓼ ꓢꓲ ꓤ ꓠꓱ ꓕꓱ ꓟ ꓢꓰꓼ ꓡ ꓝꓲ꓾ ꓡ ꓔꓲ ꓡ ꓝꓲ꓾ ꓪꓴꓽ ꓡ ꓟꓴ ꓡ ꓝꓲ ꓐꓯ ꓓꓴ ꓟ ꓕꓱ ꓡꓱ ꓓꓵꓽ ꓙꓽ ꓢꓲ ꓠꓵꓻ ꓠꓲꓹ ꓗꓪ ꓐꓰ ꓢꓯꓼ ꓟꓸ ꓔ ꓟ ꓥ ꓪ꓿ ꓖꓳ ꓡꓱ ꓥ ꓟ ꓑꓶꓸ ꓓꓴ ꓡꓲ ꓢꓴ ꓥꓳꓽ ꓙꓱ ꓗꓪ ꓐꓯ ꓠꓬ ꓡꓽ ꓐꓶꓽ ꓗꓶꓸ ꓘꓶꓽ ꓠꓴꓽ ꓠꓴꓽ ꓤ ꓮꓽ ꓟꓽ ꓟꓸ ꓘꓶꓽ ꓗꓳꓹ ꓗꓳꓹ ꓤ ꓐꓯˍ ꓟ ꓬꓰ ꓕꓱ ꓟ ꓪꓴꓸ ꓠꓬꓲ ꓐꓯ ꓥ꓿ ꓮꓽ ꓟ ꓠꓬ ꓠꓴ ꓔꓯ ꓠꓬ ꓠꓴꓽ ꓠꓴꓽ ꓠꓬ ꓮꓽ ꓘꓶꓸ ꓟꓽ ꓐꓯ ꓡ꓿ ꓗꓳꓹ ꓗꓳꓹ ꓡꓰ ꓔꓲ ꓐꓯ ꓡ ꓥꓳ꓿ ꓖꓳ ꓡꓱ ꓥ ꓟꓲ ꓖꓳ ꓟ ꓔꓯ ꓖꓳ ꓟ ꓠꓬ ꓙꓲ ꓡ ꓚꓱꓹ ꓙꓳ ꓗꓶꓸ ꓔ ꓢꓴ ꓟ ꓞꓳ ꓘꓴꓽ ꓘꓴꓽ ꓡꓯ ꓮꓸ ꓫꓵ ꓮꓸ ꓫꓵ ꓬꓰ ꓡꓯ ꓝꓴꓲ ꓬꓰ ꓡꓯ ꓐꓯˍ ꓟ ꓠꓽ ꓙꓳ ꓛꓲ ꓛꓲ ꓡꓳꓸ ꓤ ꓖꓶ ꓢꓲ ꓗꓶꓸ ꓡ ꓗꓴꓸ ꓢꓲꓽ ꓥ꓿ ꓠꓴꓽ ꓠꓴꓽ ꓤ ꓗꓶꓸ ꓡ ꓥꓳ꓿ ꓖꓳ ꓟ ꓠꓬ ꓟꓶꓽ ꓬꓰ ꓚꓱꓹ ꓕꓱ ꓡꓱ ꓥ꓿ ꓖꓳ ꓡꓱ ꓠꓬꓲ ꓣꓳ ꓠꓬ ꓙꓲˍ ꓟ ꓚꓱꓹ ꓗꓪ ꓢꓯꓼ ꓕꓵꓼ ꓠ ꓗꓹ ꓥ꓾ ꓘꓳ ꓣꓴ ꓠ ꓗꓹ ꓥ꓿ ꓮ ꓟ ꓐꓴ ꓚꓴꓽ ꓬꓲꓹ ꓔꓯ ꓡꓳꓸ ꓠꓬ ꓕꓯ ꓧ ꓠ ꓚꓴꓽ ꓬꓲꓹ ꓔꓯˍ ꓟꓲ ꓡꓳꓸ ꓟꓴ ꓓꓻˍ ꓥ꓿ 1 ꓢ-ꓟꓴ-ꓬꓲ ꓕꓳ ꓶ 2 ꓕꓱ 19 ꓝꓲꓸ ꓠꓯꓸꓼ ꓗꓪ ꓓꓲꓽ ꓓꓲꓽ ꓟꓽ ꓘꓴ ꓓꓽ ꓢꓲ ꓠꓲ ꓢ-ꓟꓴ-ꓬꓲ ꓕꓲ ꓟ ꓖꓶ ꓡ ꓪ꓿ ꓢ-ꓟꓴ-ꓬꓲ ꓕꓲ ꓟ ꓖꓶ ꓡ ꓕꓯ ꓠꓬ ꓮ ꓠꓯꓹ ꓥꓪ ꓤ ꓕꓱ ꓟ ꓠꓽ ꓮ ꓕꓽ ꓟꓽ ꓚꓰꓼ ꓞꓳ ꓡꓱꓽ ꓟ ꓕꓲ ꓟꓶ ꓔꓬ ꓕꓽ ꓢꓲ ꓕꓲ ꓣꓳˍ ꓖꓶ ꓡꓺꓳ ꓫꓵꓽ ꓠꓲ ꓮ ꓡꓲ ꓬꓰ ꓟꓽ ꓠ ꓪ꓿ ꓪꓴ-ꓢꓺꓳ ꓥꓪ ꓤ ꓕꓱ ꓟ ꓓꓻ ꓒ ꓒꓬꓱꓼ ꓡ ꓝꓲ꓿ ꓔꓲ ꓒ ꓬꓲ-ꓢꓷ-ꓡꓰ ꓗꓳꓸ ꓡꓳ ꓗꓪ ꓓꓻ ꓒ ꓠꓬ ꓔꓲ ꓒ ꓥ ꓡꓳ꓿ ꓔꓲ ꓒ ꓬꓲ-ꓡꓯꓼ ꓥ ꓡꓳ꓿ ꓬꓲ-ꓡꓯꓼ ꓠꓬ ꓛꓳ ꓔꓲ ꓓꓴˍ ꓟꓲ ꓥꓳ꓾ ꓫꓴꓸ ꓛꓳ ꓖꓴˍ ꓟꓲ ꓥꓳ꓾ ꓪꓴ-ꓢ ꓐꓰ ꓝꓸ ꓡꓯꓽ ꓘꓳ ꓠꓹ ꓟ ꓙ ꓡꓯꓽ ꓘꓳ ꓠꓹ ꓟ ꓮꓽ ꓙꓵ ꓟ ꓠꓬ ꓟꓲꓽ ꓟ ꓠꓬ ꓔꓲ ꓒ ꓟꓲꓽ ꓟ ꓬꓲ ꓠꓲ ꓟꓯꓻ ꓔꓬ ꓫꓵꓽ ꓥ ꓪ꓿ ꓥꓪ ꓤ ꓕꓱ ꓟ ꓖꓶ ꓪꓴꓽ ꓡ ꓕꓯ ꓕꓱ ꓡꓱ ꓒꓬꓱꓼ ꓡ ꓠꓹ ꓟ ꓥ ꓝꓲ ꓮꓸ ꓚꓵꓹ ꓚꓲꓸ ꓗꓷ ꓟꓶ ꓕꓯ ꓔꓲ ꓒ ꓬꓲ-ꓡꓯꓼ ꓔꓬ ꓗꓪ ꓗꓷ ꓩꓴ ꓗꓷꓳ꓿ ꓢꓲꓽ ꓙꓬ ꓖꓶ ꓟꓽ ꓐꓯ꓾ ꓓꓲꓽ ꓙꓬ ꓖꓶ ꓟꓽ ꓐꓯꓳ꓿ ꓮ ꓡꓲ ꓬꓰ ꓟꓽ ꓠ ꓥꓪ ꓤ ꓪꓴꓽ ꓡ ꓠꓬ ꓥꓪ ꓤ ꓬꓲ ꓜꓶ ꓠꓯꓸꓼ ꓗꓪ ꓠꓬ ꓙꓲ ꓖꓴ ꓙꓳ ꓡ ꓢꓷꓸ ꓢꓴ ꓓꓻ ꓢꓴ ꓒꓬꓱꓼ ꓡ ꓠꓬ ꓥꓪ ꓠꓲꓹ ꓘꓪ ꓫꓵˍ ꓥꓳ ꓐꓰ ꓬꓲ ꓓꓵꓽ ꓙꓽ ꓢꓲ ꓠꓬꓲ ꓧ-ꓠ ꓠꓬ ꓬꓲ ꓤ ꓤ ꓪꓴꓽ ꓕꓱ ꓟ ꓔꓯ ꓪꓴ-ꓢ ꓟꓲꓽ ꓙꓬ ꓗꓪ ꓣꓱꓽ ꓙ ꓠꓹ ꓟ ꓔꓲ ꓒ ꓬꓲꓻ ꓡꓯꓼ ꓕꓯ ꓗꓪ ꓟꓸ ꓟꓲꓽˍ ꓟꓲ ꓖꓳ ꓗꓪ ꓢꓳ ꓝꓲ꓾ ꓔꓲ ꓒ ꓔꓲ ꓚꓱꓹˍ ꓟꓲ ꓖꓳ ꓗꓪ ꓢꓳ ꓝꓲ꓾ ꓞꓳ ꓙꓳ ꓚꓱꓹˍ ꓙꓵꓽ ꓥ ꓟꓲ ꓖꓳ ꓗꓪ ꓢꓳ ꓝꓲ ꓢꓲ ꓠꓲ ꓙꓲˍ ꓟ ꓒꓬꓱꓼ ꓡ ꓝꓲꓳ ꓐꓰ ꓧ-ꓠ-ꓠꓲ ꓟ ꓠꓯꓸꓼ ꓗꓪ ꓕꓱ ꓡꓱ ꓗꓹ꓿ ꓠꓬꓲꓸ ꓟꓲ ꓣꓳ ꓔꓯ ꓥ ꓟꓲ ꓮꓽ ꓐꓽˍ ꓟ ꓠꓲ ꓕꓱ ꓡꓱ ꓢꓷꓸ ꓠꓲꓹ ꓢꓳ ꓝꓲ ꓡ ꓢꓲ ꓠꓬꓲ ꓚꓴꓽ ꓬꓲꓹ ꓢꓷꓸ ꓠꓲꓹ ꓤ ꓠꓱ ꓔ ꓕꓽ ꓙꓳꓽ ꓦꓬ ꓙꓰ ꓐꓯ ꓕꓽ ꓠꓽ ꓟꓸ ꓒ ꓠꓲ ꓠꓬꓲꓽ ꓕꓶꓻ ꓙꓲ ꓓꓶꓽ ꓡ ꓡ ꓫꓸ ꓠꓯꓹ ꓗꓪ ꓙꓰ ꓠꓲꓹ ꓟꓽ ꓫꓵ ꓟꓽ ꓙꓳꓽ ꓦꓬ ꓕꓱ ꓡꓱ ꓔꓳ ꓫꓵꓽ ꓥꓪ ꓠꓴꓽ ꓜꓶꓻ ꓦꓬꓼ ꓠꓬꓲ ꓗꓪ ꓕꓱ ꓡꓱ ꓮꓽ ꓘꓶꓹ ꓔꓳꓹ ꓜꓳꓽ ꓥ꓿ ꓟꓸ ꓒ ꓕꓲ ꓟ ꓔꓳ ꓓꓶꓽˍ ꓥ ꓐꓯ ꓪ꓿ ꓪꓴꓸ ꓥ ꓟꓲ ꓮ ꓟ ꓠꓲ ꓐꓯ ꓟ ꓠꓬ ꓟꓽ ꓓ ꓟꓽ ꓢ ꓙꓰ ꓐꓯ ꓢꓲ ꓠꓲ ꓧꓳꓽ ꓩꓴ ꓠ ꓧꓳꓽ ꓩꓴ ꓗꓶꓸ ꓠ ꓗꓶꓸ ꓕꓱ ꓡꓱ ꓮꓽ ꓟꓬꓹ ꓫꓵꓽ ꓗꓪ ꓐꓰ ꓢꓷꓸ ꓠꓲꓹ ꓢꓳ ꓠꓹ ꓟ ꓗꓪ ꓢꓯꓼ ꓖꓶ ꓡ ꓪꓴꓽ ꓡ ꓟꓴ ꓡ ꓚꓱꓹ ꓗꓪ ꓢꓯꓼ ꓖꓶ ꓡ ꓟ ꓠꓬ ꓮ ꓟ ꓗꓪ ꓐꓰ ꓥ ꓡꓳ꓿ ꓪꓴꓸ ꓠꓬꓲ ꓥ ꓟ ꓑꓶꓸ ꓓꓴ ꓕꓱ ꓟ ꓠꓴ ꓪꓽ ꓟ ꓕꓱ ꓡꓱ ꓔ ꓟꓴ ꓔ ꓟꓴ ꓢꓲ ꓥꓪ ꓠꓴꓽ ꓟ ꓠꓬ ꓕꓱ ꓡꓱ ꓥꓳ꓿ ꓥꓪ ꓠꓴꓽ ꓔꓯ ꓡꓲ ꓢꓴ ꓥꓳꓽ ꓪꓴꓸ ꓟꓸ ꓖꓶ ꓢꓴ ꓥꓪ ꓠꓴꓽ ꓟ ꓥꓳ꓿ ꓮꓽ ꓐꓽ ꓠꓲ ꓡ ꓕꓲ ꓞꓳꓹ ꓡꓰ ꓟꓽ ꓟꓸ ꓪꓽ ꓡ꓿ ꓮ ꓡꓲ ꓔ ꓡꓰ ꓟꓽ ꓢ ꓮꓽ ꓐꓽ ꓟꓸ ꓠꓬꓲ ꓟꓽ ꓟꓶ ꓛꓲ ꓮ꓿ ꓮ ꓟ ꓠꓲ ꓠꓽ ꓟ ꓬꓲꓼ ꓟꓲ ꓕꓳ ꓶ ꓟ ꓠꓽ ꓬꓲ ꓚꓬ ꓣꓳ ꓣꓳ ꓠꓬꓲ ꓓꓶ ꓠꓬꓲ ꓢ ꓧꓶꓸ ꓟꓸ ꓕꓳ ꓕꓲ ꓮ ꓟ ꓑꓶꓸ ꓓꓴ ꓠꓬꓲꓸ ꓟꓲ ꓪꓴ-ꓢ ꓤ ꓠꓱ ꓒꓬꓱꓼ ꓡ ꓟ ꓖꓶ ꓕꓱ ꓟ ꓪꓴꓸ ꓠꓬꓲ ꓥ꓿ ꓠꓬꓲꓸ ꓟꓲ ꓣꓳ ꓤ ꓣꓳ ꓠꓱ ꓙꓳ ꓢꓴ ꓖꓶ ꓠꓲ ꓮ ꓟ ꓐꓴ ꓥ ꓟꓲ ꓬꓲ ꓖꓳ ꓡꓱ ꓔꓲ ꓠꓲ ꓤ ꓠꓱ ꓔꓯ ꓟꓸ ꓠꓽ ꓟ ꓟꓲ ꓕꓽ ꓟꓲ ꓡꓰ ꓝꓲ꓿ ꓠꓬꓲꓽ ꓘꓳꓼ ꓗꓪ ꓚꓳꓸ ꓠꓬ ꓮꓽ ꓘꓶꓹ ꓟꓸ ꓓꓽꓳ ꓫꓬꓼ ꓐꓷˍ꓿ ꓮꓸ ꓫꓵ ꓪꓴꓸ ꓠꓬꓲ ꓠꓬꓲꓽ ꓘꓳꓼ ꓐꓯ ꓕꓽ ꓠꓽ ꓠꓴ ꓮꓸ ꓫꓵ ꓡꓰ ꓢꓷꓸ ꓥ꓿ ꓤ ꓠꓱ ꓤ ꓤ ꓪꓴꓸ ꓡꓱ ꓫꓵꓽ ꓠꓬꓲꓽ ꓘꓳꓼ ꓟ ꓠꓯꓸꓼ ꓗꓪ ꓣꓳ ꓓꓵꓽ ꓙꓽ ꓠꓬꓲ ꓕꓯ ꓮ ꓡꓲ ꓐꓯ ꓡꓰ ꓠꓲ ꓕꓲ ꓫꓵꓽ ꓟ ꓣꓳ ꓐꓯ ꓡꓰ ꓚ ꓚ ꓚ ꓕꓲ ꓣꓳ ꓡ ꓥꓳ꓿ ꓕꓲ ꓐꓱ ꓐꓱ ꓟꓽ ꓧꓪꓹ ꓕꓲ ꓘꓳꓼ ꓡꓰ ꓡꓰ ꓮꓽ ꓘꓶꓽ ꓢꓷꓸ ꓥ꓿ ꓕꓲ ꓔꓳꓸ ꓫꓵꓽ ꓕꓱ ꓟꓽ ꓗꓴꓸ ꓔ ꓡꓰ ꓬꓲ ꓢꓷꓸ ꓥ꓿ ꓖꓳ ꓡꓱ ꓠꓬꓲ ꓕꓱ ꓫꓵꓽ ꓗꓪ ꓐꓰ ꓡꓯꓼ ꓫꓵ ꓮ ꓟ ꓣꓳ ꓢꓴ ꓐꓴ ꓠꓬ ꓟꓸ ꓠꓽ ꓟ ꓠꓬ ꓣꓳ ꓔꓯ ꓶꓻ ꓚꓰꓼ ꓔ ꓥ꓿ ꓬꓲ-ꓩꓴ་ꓢꓴ ꓕꓳ ꓶ 6 ꓕꓱ 4 ꓝꓲꓸ ꓗꓪ ꓮꓽ ꓐꓽ ꓮ ꓟ ꓣꓳ ꓢꓴ ꓐꓴ ꓤ ꓠꓱ ꓤ ꓠꓲꓹ ꓟ ꓦꓶ ꓡ ꓚꓱꓹ ꓕꓽ ꓬꓰ ꓐꓯ ꓠꓴ ꓟ ꓔꓯ ꓢꓲ ꓕꓲ ꓟꓸ ꓥ꓿ ꓪꓴꓸ ꓟ ꓠꓬ ꓪꓴꓸ ꓟ ꓕꓲ ꓘꓶꓽ ꓓꓽ ꓟ ꓪꓴꓸ ꓗꓪ ꓥꓳ꓿ ꓠꓬꓲꓽ ꓘꓶꓽ ꓕꓲ ꓘꓶꓽ ꓟ ꓥꓳ ꓐꓯ ꓥꓳ ꓐꓯ ꓠꓬ ꓠꓬꓲꓽ ꓘꓶꓽ ꓓꓽ ꓟ ꓠꓬ ꓞꓳ ꓑ ꓤ ꓐꓰ ꓗꓴꓸ ꓙꓲꓽ ꓙꓳˍ ꓟ ꓢꓯꓼ ꓟꓬ ꓔꓯ ꓟꓳꓸ ꓗꓴꓸ ꓙꓲꓽ ꓙꓳˍ ꓟ ꓟꓸ ꓟꓲ ꓕꓲ ꓟ ꓥ ꓢꓲ ꓥ꓿ ꓬꓲ ꓚꓰ ꓪꓴꓸ ꓕꓳ ꓶ 2 ꓕꓱ 20 ꓝꓲꓸ ꓗꓪ ꓐꓯ ꓕꓯ ꓣꓳ ꓮ ꓟ ꓫꓵꓽ ꓐꓴ ꓠꓬ ꓞꓳ ꓑ ꓤ ꓐꓴ ꓐꓱ ꓶ ꓣꓱꓽ ꓙ ꓟꓳ ꓙ ꓢꓴ ꓚꓴꓽ ꓬꓲꓹ ꓖꓶ ꓢꓴ ꓢꓷꓸ ꓠꓲꓹ ꓖꓶ ꓢꓴ ꓪꓴ-ꓢ ꓠꓲ ꓚꓰꓼ ꓔ ꓥ ꓙꓳ꓿ ꓢꓯꓸ ꓫꓵꓽ ꓢꓯꓸ ꓙꓵꓽ ꓗꓳꓸ ꓡꓳ ꓗꓪ ꓖꓶ ꓠꓲ ꓧꓪ ꓟꓽ ꓟꓳꓻ ꓟ ꓑꓶꓸ ꓓꓴ ꓮꓸ ꓓꓯꓽ ꓦꓲ ꓢꓲ ꓟ ꓬꓰ ꓠꓹ ꓟ ꓠꓬ ꓠꓱ ꓖꓴꓽ ꓗꓪ ꓐꓰ ꓤ ꓟꓶ ꓤ ꓚꓰꓼ ꓔ ꓥ ꓐꓰ ꓣꓳ ꓔꓯ ꓕꓱ ꓡꓱ ꓐꓯ ꓖꓶ ꓡ꓿ ꓬꓲ ꓚꓰ ꓪꓴꓸ ꓕꓳ 2 ꓕꓱ 20 ꓝꓲꓸ ꓗꓪ ꓕꓱ ꓡꓱ ꓐꓯˍ꓿ ꓢꓯꓼ ꓟꓬ ꓔꓯ ꓟꓳꓸ ꓗꓪꓽ ꓫꓵꓽˍ ꓟ ꓞꓳ ꓑ ꓤ ꓐꓰ ꓔ ꓙ ꓠꓹ ꓟ ꓐꓱ ꓶ ꓞꓳ ꓑ ꓙꓽ ꓔꓯ ꓕꓶꓻ ꓡꓰ ꓠꓹ ꓟ ꓐꓱ ꓔꓳꓹ ꓙ ꓬꓰ ꓙ ꓢꓴ ꓮ ꓟ ꓫꓵꓽ ꓐꓴ ꓥ ꓪ ꓐꓰ ꓐꓯ ꓠꓲꓹ ꓫꓵˍ ꓡꓳ꓿ ꓓꓳ ꓙꓰ ꓕꓳ ꓶ 4 ꓕꓱ 24꓾ 26 ꓝꓲ ꓠꓯꓸꓼ ꓗꓪ ꓟꓳ-ꓫꓲ ꓔꓯ ꓠꓬ ꓪꓴ-ꓢ ꓡꓰ ꓬꓲ ꓚ ꓒ ꓬꓲ ꓮꓽ ꓐꓽ ꓑꓯꓹ ꓮ ꓣꓳ ꓡꓳꓸ ꓔꓬ ꓗꓪ ꓐꓰ ꓬꓯꓼ ꓡ ꓝꓲ ꓢꓲ ꓠꓲ ꓬꓲ-ꓙꓲ ꓟꓵꓽ ꓗꓪ ꓡ ꓝꓲˍ ꓕꓯ ꓪꓴ-ꓢ ꓬꓲꓻ ꓧꓪꓽ ꓧꓪꓽ ꓪꓴ-ꓢ ꓠꓬ ꓟꓳ-ꓫꓲ ꓐꓰ ꓬꓲ ꓤ ꓠꓱ ꓔꓯ ꓓꓶꓽ ꓠꓹ ꓟ ꓮꓽ ꓘꓶꓸ ꓠꓲꓹ ꓟ ꓦꓶꓽˍ ꓥ ꓙꓳ꓿ ꓕꓱ ꓗꓪ ꓓꓳ ꓙꓰ ꓕꓳ ꓶ 4 ꓕꓱ 24꓾ 26 ꓝꓲ ꓗꓪ ꓙ ꓖꓴ ꓗꓪ ꓬꓲꓻ ꓧꓪꓽ ꓧꓪꓽ ꓠꓲꓹ ꓟ ꓦꓶꓽ ꓡ ꓕꓯ ꓖꓪ ꓟꓳ-ꓫꓲ ꓦꓲ ꓢꓲ ꓟ ꓠꓬ ꓜꓶꓻ-ꓒꓳ-ꓣ ꓐꓯˍ ꓟ ꓕꓲ ꓟ ꓥ ꓪ꓿ ꓜꓶꓻ-ꓒꓳ-ꓣ ꓕꓱ ꓟ ꓠꓲ ꓶˍ ꓟ ꓮꓸ ꓕꓽ ꓡꓰ ꓐꓰ ꓞꓰꓻ ꓔ ꓟ ꓕꓲ ꓟ ꓧꓪ ꓢꓲ ꓠꓲ ꓬꓲ ꓤ ꓠꓬꓲꓽ ꓫꓵꓹ ꓔꓯ ꓶˍ ꓟ ꓗ ꓫꓵ ꓬꓰ ꓗꓷꓳ ꓙꓳ꓿ ꓳ ꓡꓰ ꓟꓽ ꓬꓰ ꓥꓳ ꓐꓯ ꓟꓽ ꓢꓲꓽ ꓫꓬ ꓐꓯ ꓢꓲ ꓠꓲ ꓟꓳ-ꓫꓲˍ ꓐꓰ ꓬꓲ ꓤ ꓔꓯ ꓓꓶꓽ ꓓꓴ ꓬꓰ ꓪ ꓪꓴ-ꓢ ꓠꓲ ꓖꓳ ꓡꓱ ꓥ ꓟꓲ ꓬꓲ ꓟꓹ ꓟ ꓠꓲ ꓕꓲˍ ꓟ ꓑꓶꓸ ꓓꓴ ꓳ ꓕꓲ ꓟ ꓕꓲ ꓟ ꓪꓴꓸ ꓠꓬꓲ ꓥꓳ꓾ ꓥ ꓤ ꓒꓴ ꓡꓯ ꓮꓸ ꓓꓶꓸ ꓡꓯ ꓐꓯ ꓢꓲ ꓠꓲ ꓡꓳ ꓓꓰ ꓗꓪ ꓐꓰ ꓶˍ ꓟ ꓗ ꓫꓵ ꓬꓰ ꓗꓷꓳ ꓙꓳ꓿ ꓖꓳ ꓕꓯ ꓠꓬ ꓪꓴ-ꓢ ꓡꓰ ꓬꓲ ꓪꓽ ꓔꓯ ꓟꓽ ꓓꓶꓽ ꓡꓺꓳ꓿ ꓟꓳ-ꓫꓲ ꓠꓽ ꓪꓴꓸ ꓗꓪ ꓓꓶꓽˍ ꓟꓽ ꓕꓲˍ ꓢꓲ ꓟ ꓖꓳ ꓡꓱ ꓥ ꓟꓲ ꓬꓲ ꓦꓲ ꓢꓲ ꓟ ꓜꓶꓻ-ꓒꓳ-ꓣ ꓠꓬ ꓪꓴꓸ ꓡꓰ ꓬꓰ ꓠꓹ ꓟ ꓟꓲ ꓮ ꓕꓽ ꓓꓵꓽ ꓙꓽ ꓛꓲˍ ꓡꓰ ꓟꓽ ꓢꓲ ꓪꓴꓸ ꓠꓶ ꓟ ꓮꓽ ꓘꓶꓸ ꓔꓶꓽ ꓡ ꓫꓵꓽ ꓕꓲ ꓫꓵꓽ ꓥ ꓐꓷ ꓐꓰ ꓢꓷ ꓪ ꓓꓻ ꓥ꓿ ꓖꓳ ꓡꓱ ꓥ ꓟ ꓑꓶꓸ ꓓꓴ ꓞꓳ ꓑ ꓙꓽ ꓐꓱ ꓶ ꓥ ꓟꓲ ꓢꓯꓼ ꓟꓬ ꓔꓯ ꓔ ꓙ ꓢꓴ꓾ ꓣꓱꓽ ꓙ ꓟꓴ ꓙ ꓢꓴ꓾ ꓔꓳꓹ ꓙ ꓢꓴ ꓥ ꓐꓷ ꓐꓯˍ ꓟ ꓕꓲ ꓗꓪ ꓐꓰ ꓢꓷꓸ ꓡꓰ ꓓꓻ ꓥ꓿ 1 ꓢ-ꓟꓴ-ꓬꓰ ꓕꓳ ꓶ 25 ꓕꓱ 32꓾ 34 ꓝꓲꓸ ꓗꓪ ꓮ-ꓐꓲ-ꓗꓷ ꓐꓯˍ ꓟ ꓕꓲ ꓟ ꓙꓳ ꓥ꓿ ꓮ-ꓐꓲ-ꓗꓷ ꓦꓲ ꓢꓲ ꓒꓽ ꓠꓬ ꓠ-ꓑ-ꓡꓶ ꓐꓯˍ ꓟ ꓕꓲ ꓟ ꓙꓳ ꓥ꓿ ꓠ-ꓑ-ꓡꓶ ꓠꓬ ꓞꓳ ꓐꓳ ꓓꓽ ꓟ ꓥ ꓪ꓿ ꓐꓱ-ꓡꓱ-ꓦꓱ ꓗꓪ ꓞꓳ ꓐꓳ ꓓꓽ ꓟ ꓥ ꓢꓲ ꓬꓲ ꓮ ꓡꓲ ꓐꓳˍ ꓟ ꓟꓽ ꓙꓳ꓿ ꓓ-ꓪꓵ ꓔꓯ ꓮꓽ ꓘꓶꓹ ꓟꓽ ꓥ ꓥꓳ ꓫꓵꓽ ꓫꓸ ꓪ ꓕꓱ ꓥ꓿ ꓠ-ꓑ-ꓡꓶ ꓥꓳ ꓐꓯ ꓠꓬ ꓮꓽ ꓡ ꓕꓲ ꓐꓽ ꓟꓽ ꓐꓲ ꓫꓵꓽ 97 ꓧꓶˍ ꓓꓰꓽ ꓥ ꓠꓬ 98 ꓧꓶˍ ꓓꓰꓽ ꓔꓳꓸ ꓫꓵꓽ ꓪꓴꓸ ꓠꓶꓸ ꓟ ꓮꓽ ꓘꓶꓹ ꓟꓽ ꓔꓲ ꓢꓲꓽ ꓫꓵꓽ ꓕꓲ ꓣꓳ ꓥ ꓐꓷ ꓥ ꓞꓳ ꓐꓳ ꓥ ꓟ ꓥ ꓟꓲ ꓖꓳ ꓠꓬꓲ ꓓ-ꓪꓵ ꓔꓯ ꓠꓬ ꓓ-ꓪꓵ ꓠꓬ ꓡꓲ ꓛꓲ ꓟꓵꓽ ꓗꓪ ꓔꓬ ꓢꓲ ꓑ ꓑ ꓓꓰꓽ ꓡ ꓕꓯ ꓓ-ꓪꓵ ꓐꓰ ꓮꓸ ꓫꓵ ꓗꓴꓸ ꓙꓲꓽ ꓙꓳˍ ꓡ ꓬꓲ ꓔꓯ ꓕꓲ ꓘꓰꓸ ꓡꓰ ꓖꓶ ꓓꓴ ꓟ ꓙꓳ ꓐꓯ ꓠꓴ ꓟ ꓗꓸ ꓢꓲ ꓓꓰꓽ ꓪꓴꓸ ꓔꓲ ꓪꓴꓸ ꓑ ꓕꓱ ꓩꓴ ꓡ ꓕꓯ ꓓ-ꓪꓵ ꓮꓽ ꓘꓶꓸ ꓠꓲꓹ ꓟ ꓦꓶ ꓡ ꓢꓲ ꓟꓯꓼ ꓤ 200 ꓣꓳ ꓔꓯ ꓕꓵꓼ ꓪꓽ ꓖꓶ ꓢꓲ ꓠꓲ ꓐꓽ ꓥꓶ ꓔꓯ ꓮꓸ ꓕꓽ ꓔꓯ ꓠ-ꓑ-ꓡꓶ ꓦꓲ ꓗꓪ ꓞꓳ ꓑ ꓤ ꓫꓬꓹ ꓡꓰ ꓢꓰꓼ ꓡꓯ ꓐꓯ ꓠꓴ ꓟ ꓬꓲ ꓪꓽ ꓕꓱ ꓡꓱ ꓖꓪ ꓙꓱ ꓢꓲ ꓠꓲ ꓔꓴ ꓩꓴ ꓡꓺꓳ꓿ ꓡ ꓩꓴ ꓡ ꓓꓽ ꓘꓶꓸ ꓓꓵꓽ ꓙ ꓟꓶ ꓓꓴ ꓙꓳˍ ꓥ꓿ ꓮ-ꓐ-ꓡ-ꓦ ꓚꓳ ꓑꓸ ꓠꓬ ꓞꓳ ꓑꓸ ꓤ ꓡꓰ 318 ꓣꓳ ꓥ꓿ ꓖꓳ ꓗꓷ ꓠ ꓑ ꓡꓶ ꓦꓲ ꓗꓪ ꓠꓬ ꓛꓲ ꓔꓬ ꓥ ꓟꓽ ꓢꓲ ꓓ-ꓪꓵ ꓟꓯꓼ ꓤ ꓟ 200 ꓣꓳ ꓛꓲ ꓢꓰꓼ ꓠ ꓔꓳꓸ ꓫꓵꓽ ꓠꓽ ꓗꓷ ꓞꓳ ꓐꓳ ꓓꓽ ꓟ ꓕꓱ ꓫꓵꓽ ꓠꓽ ꓞꓳ ꓑꓸ ꓤ ꓪꓴꓸ ꓠꓬ ꓙꓳ ꓫꓵꓽ ꓠꓽ ꓓꓵꓽ ꓙ ꓟꓶ ꓟꓶ ꓕꓲ ꓔ ꓥ ꓥ꓿ ꓠꓱ ꓟꓶ ꓠꓱ ꓕꓽ ꓠꓯ ꓪ ꓔꓲ ꓚ ꓙ ꓕꓲ ꓟ ꓡꓰ ꓐꓰ ꓶ ꓔꓳꓸ ꓫꓵꓽ ꓐꓷˍ꓿ ꓖꓳ ꓕꓯ ꓮ ꓐꓲ ꓗꓷ ꓢꓷꓸ ꓡꓰꓳ꓿ ꓮ ꓐꓲ ꓗꓷ ꓐꓯˍ ꓟ ꓠꓬ ꓠ ꓑ ꓡꓶ ꓦꓲ ꓢꓲ ꓟ ꓦ ꓡꓳ꓿ ꓕꓲ ꓟ ꓕꓲ ꓟ ꓠꓬ ꓟ ꓞꓳ ꓑ ꓙꓽ ꓙꓵꓽ ꓢꓰꓼ ꓩꓴ ꓡ ꓕꓽ ꓣꓳ ꓟꓶ ꓛꓲ ꓡꓰ ꓮ ꓡꓲ ꓬꓲ ꓢꓲ ꓬꓲ ꓠꓬ ꓛꓳꓽ ꓬꓲ ꓓꓶꓽ ꓢꓲ ꓠꓲ ꓮ ꓣꓳ ꓮ ꓛꓲ ꓤ ꓓꓴ ꓓꓳꓻ ꓓꓴ ꓮꓽ ꓙꓵ ꓙꓽ ꓖꓶ ꓢꓲ ꓠꓲ ꓖꓪ ꓓ-ꓪꓵ ꓠꓬ ꓗꓴꓸ ꓛꓱꓽ ꓙꓳ ꓓꓯ ꓡ ꓕꓲ ꓗꓪ ꓙꓳ ꓠꓬ ꓮ ꓐꓲ ꓗꓷ ꓓꓯ ꓙꓰ ꓕꓱ ꓡꓱ ꓐꓰ ꓠꓬ ꓜꓲꓻ ꓡꓯꓽ ꓘꓳ ꓜꓲꓻ ꓡꓯꓽ ꓘꓳ ꓢꓲ ꓠꓲ ꓥꓪ ꓦꓲ ꓢꓲ ꓒꓽ ꓠꓬ ꓕꓲ ꓐꓽ ꓟꓽ ꓐꓬ ꓢꓴ ꓥ꓿ ꓳꓸ ꓠꓶꓸ ꓟꓽ ꓐꓲ ꓢꓴ ꓟ ꓠꓴ ꓢꓷꓸˍ ꓥꓳ꓿ ꓪꓽ ꓔꓲꓳ ꓖꓳ ꓠꓬꓲ ꓥꓪ ꓠꓴ ꓔꓯ ꓓꓰꓽˍ ꓥꓳ꓿ ꓥꓪ ꓠꓴꓽ ꓦꓲ ꓗꓪ ꓔꓬ ꓟ ꓞꓳ ꓑ ꓙꓽ ꓢꓯꓼ ꓟꓬ ꓔꓯ ꓚꓬꓴ ꓙ ꓡꓯ ꓐꓰ ꓕꓱ ꓡꓱ ꓐꓯ ꓢꓲ ꓠꓲ ꓮ ꓣꓳ ꓥꓪꓽ ꓟꓴ ꓑ ꓑ ꓬꓲ ꓫꓵꓹ ꓙꓵꓽ ꓔꓯꓹ ꓢꓲ ꓠꓲ ꓕꓱ ꓡꓱ ꓐꓰ ꓖꓶ ꓬꓲꓼ ꓕꓯ ꓠꓴ ꓥꓪ ꓔꓯ ꓕꓱ ꓡꓱ ꓡ ꓞꓳ ꓢꓯꓼ ꓟꓬ ꓟꓽ ꓢꓰꓼ ꓠꓹ ꓟ ꓕꓱ ꓡꓱ ꓥꓪ ꓔꓯ ꓟꓲ ꓬꓲꓼ ꓧꓪꓽ ꓧꓪꓽ ꓡꓰ ꓠꓴ ꓔꓯ ꓝꓲ ꓩꓴ ꓡ ꓢꓲ ꓥꓪ ꓔꓯ ꓐꓯ ꓖꓶ ꓡ ꓠꓬꓲ ꓫꓸ ꓟꓳ ꓐꓯ ꓢꓲ ꓓ-ꓪꓵ ꓠꓬ ꓬꓲ ꓜꓽ ꓓꓴ ꓟ ꓔꓯꓹ ꓢꓲ ꓙꓳ ꓡ ꓣꓳ ꓟꓽ ꓢꓰꓼ ꓡꓳ꓿ ꓗꓸ ꓠꓯꓸ ꓕꓯ 10 ꓠꓬꓲ ꓛꓲ ꓕꓯ ꓠ ꓑ ꓡꓶ ꓑ ꓙꓽ ꓗꓷ ꓕꓯ ꓠꓬ ꓟꓲꓽ ꓦꓲ ꓠꓹ ꓟ ꓠꓹ ꓪꓴ ꓢꓲ ꓡꓯꓼ ꓒꓬꓸ ꓗꓷ ꓬꓰ ꓢꓲ ꓠꓲ ꓠ ꓑ ꓡꓶ ꓥ ꓟꓲ ꓫꓵꓻ ꓘꓪ ꓡꓰ ꓪꓴ ꓙꓳ ꓠꓬꓽ ꓜꓲ ꓝꓲ ꓢ ꓡꓰ ꓢꓲ ꓠꓲ ꓛꓵꓸ ꓠꓬꓽ ꓜꓲ ꓠꓲ ꓒꓬꓱꓼ ꓡ ꓐꓯˍ ꓟ ꓕꓱ ꓗꓪ ꓕꓱ ꓡꓱ ꓙꓳˍ ꓥ꓿ ꓕꓱ ꓟ ꓔꓯ ꓡꓳꓸ ꓠꓬꓹ ꓕꓯ ꓤ ꓟꓶ ꓤ ꓐꓴ ꓠꓯꓸꓼ ꓗꓪ ꓥ ꓟꓲ ꓞꓳ ꓑ ꓤ ꓐꓰ ꓢꓯꓼ ꓟꓬ ꓔ ꓙ ꓠꓹ ꓟ ꓚꓬꓴ ꓙ ꓠꓹ ꓟ ꓟꓬꓱꓽ ꓬꓰ ꓐ ꓡ ꓢꓴ ꓕꓲ ꓫꓵꓽ ꓡꓰ ꓥ ꓐꓷˍ꓿ ꓞꓳ ꓑ ꓤ ꓟꓬꓱ ꓓꓳꓽ ꓙꓳ ꓡ ꓠ ꓬꓰ ꓐ ꓡ ꓢꓴ꓾ ꓞꓳ ꓑ ꓤ ꓬꓰ ꓟꓽ ꓙꓳˍ ꓟ ꓗꓪ ꓫꓬꓹ ꓑꓱ ꓫꓬꓹ ꓔꓱꓹ ꓖꓶ ꓢꓴ꓿ ꓣꓳ ꓞꓳ ꓑ ꓤ ꓐꓴ ꓠꓬ ꓮꓽ ꓘꓶꓸ ꓪꓴꓸ ꓠꓶꓸ ꓟ ꓠꓽ ꓠꓲ ꓓꓻ ꓠꓽ ꓓꓻ ꓥꓳ꓿ ꓖꓳ ꓖꓶ ꓠꓲ ꓪꓴꓸ ꓡꓰ ꓮꓽ ꓘꓶꓸ ꓟꓽ ꓢꓰ ꓢꓰ ꓕꓲ ꓫꓵꓽ ꓪꓴꓸ ꓡꓰ ꓔ ꓚꓰꓼ ꓥ꓿ ꓢꓲ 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 ꓪꓴꓸ ꓡꓰ ꓮꓽ ꓘꓶꓸ ꓟꓽ ꓓꓵꓽ ꓡꓰ ꓬꓰ ꓠꓯ ꓮ ꓡꓲ ꓥ ꓡꓰ ꓐꓯ ꓟꓽ ꓠ꓿ ꓤ ꓟꓶ ꓤ ꓪꓴꓸ ꓠꓶꓸ ꓠꓽ ꓠꓲ ꓮ ꓔꓯ ꓪꓴꓸ ꓡꓰ ꓮꓽ ꓘꓶꓸ ꓮ ꓣꓳ ꓪꓴꓸ ꓡꓰ ꓕꓯ ꓓꓳ ꓫꓵꓽ ꓕꓲ ꓫꓵꓽ ꓙꓳˍ ꓐꓷˍ꓿ ꓮ ꓡꓲ ꓗꓹ ꓑꓶꓸ ꓓꓴ ꓥꓪ ꓔꓯ ꓖꓶ ꓥꓪ ꓦꓲ ꓢꓴ ꓟ ꓬꓲ ꓫꓬꓹ ꓔꓱꓹ ꓠꓬꓹ ꓧꓪ ꓥꓳ ꓕꓱ ꓡꓰ ꓟꓽ ꓥ ꓐꓯ ꓥꓪ ꓪꓽ ꓜꓱꓽ ꓡ ꓞꓳ ꓮꓽ ꓖ ꓟꓶ ꓙꓳˍ ꓔꓬ ꓢꓴ ꓥ ꓢꓲ ꓠꓲ ꓐꓯ ꓞꓲ ꓟꓶ ꓛꓲ ꓡꓰ ꓖꓪ ꓟꓽ ꓗꓴꓸ ꓗꓴꓸ ꓔꓳ ꓫꓵꓽ ꓞꓳ ꓤ ꓕꓲ ꓔꓲ ꓕꓲ ꓟ ꓥ꓿ ꓖꓳ ꓡꓱ ꓥ ꓟꓲ ꓡꓯꓼ ꓫꓵ ꓫꓬꓹ ꓔꓱꓹ ꓡꓯꓼ ꓫꓵ ꓕꓱ ꓡꓱ ꓐꓰ ꓮ ꓟꓶ ꓕꓲ ꓙꓶꓻ ꓤ ꓟ ꓗꓪ ꓕ ꓟꓶ ꓓ ꓤ ꓕꓲ ꓙꓶꓻ ꓟ ꓗꓪ ꓖꓶ ꓒꓬꓱꓼ ꓡ ꓟ ꓖꓶ ꓠꓲ ꓕꓱ ꓡꓱ ꓢꓲ ꓠꓲ ꓢꓯꓼ ꓖꓶ ꓡꓯꓽ ꓘꓳ ꓑꓶꓸ ꓓꓴ ꓪꓴꓸ ꓞꓱꓹ ꓢꓲ ꓡꓱ ꓐꓯ ꓔ ꓔ ꓢꓲ ꓖꓰ ꓚꓪ ꓪꓴꓸ ꓐꓯ ꓡꓽ ꓡꓯ ꓢꓲ ꓐꓯ ꓪ ꓪꓴꓸ ꓐꓯ ꓕꓲ ꓘꓳ ꓡꓽ ꓬꓰ ꓐꓯ ꓪꓴꓸ ꓡꓲ ꓥ ꓙꓳ ꓛꓲ ꓩꓴ ꓟ ꓟꓽ ꓥ ꓟꓽ ꓥ ꓕꓲ ꓟ ꓢ ꓔꓬ ꓠꓬ ꓕꓲ ꓡꓰ ꓔ꓿ ꓖꓳ ꓡꓱ ꓥ ꓟꓲ ꓕꓱ ꓡꓱ ꓫꓵꓽ ꓣꓳ ꓞꓳ ꓑ ꓙꓽ ꓐꓱ ꓶ ꓙꓲ ꓡ ꓠ ꓛꓳꓽ ꓒꓯꓹ ꓐꓲ ꓙ ꓡꓯꓽ ꓘꓳˍ ꓟ ꓗꓪ ꓢꓯꓼ ꓖꓶ ꓡꓯꓽ ꓘꓳˍ ꓟ ꓗꓪ ꓪꓽ ꓡꓯꓽ ꓘꓳˍ ꓟ ꓗꓪ ꓕꓳ ꓕꓲ ꓕꓳ ꓠꓷꓼ ꓒꓬꓱꓼ ꓡ ꓠꓹ ꓟ ꓐꓱ ꓶ ꓠꓬ ꓦꓲ ꓢꓲ ꓟ ꓡꓰ ꓕꓱ ꓡꓱ ꓢꓯꓼ ꓖꓶˍ ꓟ ꓑꓶꓸ ꓓꓴ ꓒꓬꓱꓼ ꓡꓳ ꓫꓵꓽ ꓥꓳ ꓡꓯ꓿ ꓟꓽ ꓥ ꓥꓳ ꓐꓯ ꓠꓬ ꓠꓴ ꓕꓲ ꓟ ꓕꓲ ꓔꓯꓹ ꓗꓽ ꓠꓬꓲ ꓟꓽ ꓦ ꓐ ꓠꓴ ꓕꓱ ꓗꓪ ꓬꓰ ꓗꓷ ꓢ ꓙ ꓫꓵꓽ ꓠꓬꓲ ꓠꓴ ꓚꓬꓹ ꓟꓽ ꓠ ꓙꓳ ꓮ ꓛꓳꓽ ꓒꓯꓹ ꓔꓯ ꓕꓱ ꓪ ꓡꓰ ꓠꓴ ꓔꓯ ꓥꓳꓽ ꓣꓳ ꓢꓳ ꓦꓲ ꓢꓲ ꓟ ꓠꓬ ꓣꓳ ꓦꓲ ꓢꓲ ꓢꓳ ꓦꓲ ꓢꓲ ꓒꓽ ꓔꓯ ꓠꓴ ꓡꓰ ꓠꓴ ꓮꓽ ꓘꓶꓸ ꓡ ꓡꓯꓼ ꓠꓬꓲ ꓮꓽ ꓗꓸ ꓟꓽ ꓠꓸ ꓟ ꓖꓳ ꓖꓶ ꓣꓳ ꓦꓲ ꓢꓲ ꓟ ꓠꓲ ꓠꓯꓹ ꓡꓰ ꓐꓯ ꓖꓶ ꓐꓯ ꓠꓸ ꓪꓽ ꓫꓵꓽ ꓥꓳ ꓡꓯ꓿ ꓖꓳ ꓡꓱ ꓥ ꓟ ꓑꓶꓸ ꓓꓴ ꓣꓳ ꓞꓳ ꓑ ꓙꓽ ꓐꓴ ꓐꓱ ꓶ ꓪꓴꓽ ꓡ ꓟꓴ ꓡ ꓝꓲ ꓢꓴ ꓢꓯꓼ ꓟꓬ ꓔ ꓙ ꓢꓴ ꓐꓲ ꓜꓲꓼ ꓡ ꓝꓲ ꓢꓴˍ ꓟꓲ ꓤ ꓟꓶ ꓤ ꓔꓲ ꓥ ꓢꓲꓽ ꓐꓷ ꓐꓯˍ ꓟ ꓔꓯ ꓟꓳꓸ ꓕꓱ ꓡꓱ ꓓꓵꓽ ꓙꓽ ꓓꓴ ꓙꓳˍ ꓥ꓿ ꓮꓳ ꓟ ꓪꓴꓸ ꓗꓪ ꓛꓬꓹ ꓢꓲ ꓝꓮꓲ ꓟꓶꓽ ꓕꓲ ꓘꓶꓽ ꓗꓪ ꓠꓬ ꓕꓱ ꓡꓱ ꓥꓳ꓿ ꓬꓰ-ꓢꓴ ꓙꓲ-ꓢꓴ ꓔꓯ ꓟꓳꓸ ꓢꓯꓼ ꓟꓬ ꓚꓱꓹ ꓗꓪ ꓥ ꓟꓲ ꓓ-ꓪꓴ ꓐꓰ ꓗꓹ ꓟ ꓠꓽ ꓤ ꓟꓶ ꓤ ꓔꓲ ꓥ ꓐꓷ ꓐꓰ ꓥꓪ ꓠꓽ ꓕꓱ ꓡꓱ ꓡꓳꓸ ꓢꓷꓸ ꓡꓰ ꓓꓻ ꓥ꓿ ꓤ ꓟꓶ ꓤ ꓕꓱ ꓟ ꓔꓯ ꓟꓳꓸ ꓡꓳꓸ ꓠꓬ ꓕꓯ ꓕꓱ ꓡꓱ ꓡꓳꓸ ꓟꓳ ꓓꓻ ꓡꓳ꓿ ꓡꓴꓽ ꓘꓹ ꓕꓳ ꓶ 8 ꓕꓱ 1 ꓝꓲꓸ 3 ꓝꓲꓸ ꓗꓪ ꓕꓲ ꓗꓪ ꓤ ꓟꓶ ꓤ ꓐꓴ ꓕꓲ ꓜꓴꓻ ꓕꓲ ꓜꓴꓻ ꓙꓳˍ꓿ ꓕꓲ ꓜꓴꓻ ꓙꓳˍ ꓢꓲ ꓠꓲ ꓡꓴꓽ ꓘꓹ ꓕꓳ ꓶ 8 ꓕꓱ 1 ꓝꓲꓸ 3 ꓝꓲꓸ ꓗꓪ ꓠꓬ ꓤ ꓟꓶ ꓤ ꓐꓴ ꓠꓬ ꓚꓲꓸ ꓛꓬ ꓬꓰ ꓔ ꓟ ꓒꓴ ꓫꓵ ꓗꓪ ꓐꓰ ꓣꓱꓽ ꓢꓲ ꓬꓰ-ꓢꓴ ꓶꓼ ꓓꓳ ꓫꓱꓹ ꓓꓳ ꓚ ꓟ ꓟꓸ ꓟꓲ ꓚ ꓟ ꓗꓪ ꓠꓬ ꓬꓲ ꓪꓽ ꓠꓬ ꓬꓲ ꓜꓴꓻ ꓐꓰ ꓬꓰ ꓢꓲ ꓠꓲ ꓬꓰ-ꓢꓴ ꓮ ꓡꓲ ꓗꓪ ꓙꓰˍ ꓠꓬ ꓖꓳ ꓗꓪ ꓖꓼ ꓛꓳ ꓢꓲ ꓠꓲ ꓐꓴ ꓞꓶꓽ ꓞꓶꓽ ꓢꓴ ꓞꓶꓽ ꓡꓴ ꓗꓶꓸ ꓞꓶꓽ ꓢꓴ ꓞꓶꓽ ꓛꓱꓼ ꓡꓱꓼ ꓙꓵꓻ ꓧꓳꓹ ꓔꓳ ꓢꓴ ꓧꓳꓹ ꓔꓳ ꓑꓸ ꓑꓸ ꓫꓬꓹ ꓢꓴ ꓫꓬꓹ ꓧꓪꓽ ꓗꓴꓸ ꓓꓵ ꓕꓲ ꓛꓱꓽ ꓟ ꓗꓪ ꓦꓵꓻ ꓚ ꓔꓬ ꓥ ꓐꓰ ꓡꓴꓽ ꓘꓹ 8 ꓕꓱ 1 ꓝꓲꓸ 3 ꓝꓲꓸ ꓗꓪ ꓐꓳ ꓔ ꓡꓳ꓿ ꓬꓰ-ꓢꓴ ꓔꓬ ꓕꓯ ꓪꓴꓸ ꓡꓰ ꓦꓵꓻ ꓙ ꓐꓷ꓿ ꓕꓱ ꓟ ꓡꓰ ꓟꓽ ꓞꓲ ꓬꓳ-ꓦ ꓕꓳ ꓶ 12 ꓕꓱ 3 ꓝꓲꓸ 5 ꓝꓲꓸ ꓗꓪ ꓠꓬ ꓠꓻ ꓔꓶ ꓞꓶꓻ ꓐꓯˍ ꓟ 302 ꓪꓽ ꓟꓴ ꓕꓽ ꓢꓲ ꓪꓴꓸˍ ꓟ ꓕꓲ ꓘꓳꓼ ꓟ ꓕꓲ ꓘꓳꓼ ꓖꓼ ꓡꓯꓼ ꓖꓼ ꓙꓵꓻ ꓪꓽ ꓟꓴ ꓕꓽ ꓕꓲ ꓘꓳꓼ ꓟ ꓠꓬ 365 ꓠꓬꓲ ꓥꓳ ꓡꓰ꓿ ꓖꓳ ꓡꓱ ꓥ ꓟꓲ ꓔꓲ ꓗꓪ 302 ꓪꓽ ꓟꓴ ꓕꓽ ꓢꓲ ꓪꓴꓸˍ ꓟ ꓒꓵꓽ ꓗꓪ ꓐꓰ ꓪꓴꓻ ꓔ ꓟ 300 ꓒꓯꓼ ꓒꓵꓽ ꓕꓱ ꓟ 300 ꓒꓯꓼ ꓠꓬ ꓕꓲ ꓠꓬꓲ ꓪꓽ ꓟꓴ ꓟ ꓕꓲ ꓒꓯꓼ ꓥ꓿ ꓕꓱ ꓡꓱ ꓫꓵꓽ ꓬꓰ-ꓢꓴ ꓪꓴꓸ ꓓꓵ ꓗꓪ ꓕꓲ ꓩꓴ ꓡ꓿ ꓞꓳ ꓑ ꓙꓽ ꓬꓲꓼ ꓜꓴ ꓟ ꓡꓯꓼ ꓗꓪ ꓓꓶꓽ ꓙ ꓓꓴ ꓠꓽ ꓟꓽ ꓥ ꓢꓲ ꓠꓲ ꓟꓸ ꓗꓸ ꓢꓲ ꓢꓲ ꓕꓱ ꓠꓬꓹ ꓢ ꓟꓽ ꓙꓳ꓿ ꓬꓰ-ꓢꓴ ꓛꓳꓽ ꓒꓯꓹ ꓕꓲ ꓜꓲ ꓟ ꓠꓴ ꓓꓵꓽ ꓙꓽ ꓠꓬꓲ ꓱꓽ ꓠꓱ ꓤ ꓱꓽ ꓠꓹ ꓙꓳ ꓤ ꓟꓶ ꓤ ꓕꓱ ꓟ ꓮꓸ ꓫꓵ ꓠꓶꓸ ꓕꓲ ꓘꓶꓻ ꓟꓽ ꓐꓲ ꓥꓳ꓿ ꓠꓬꓲꓸ ꓟꓲ ꓕꓱ ꓗꓪ ꓢ ꓦꓬꓼ ꓒꓯꓼ ꓒꓵꓽ ꓟ ꓮꓽ ꓔꓳ ꓬꓰ-ꓢꓴ ꓓꓯ ꓡꓰ ꓕꓲ ꓩꓴ ꓠꓴ ꓟ ꓬꓲ ꓖ ꓡꓰ ꓟꓽ ꓥ ꓡꓯ꓿ ꓕꓱ ꓟ ꓪꓴꓽ ꓪꓴꓽ ꓢꓲ ꓞꓳ ꓫꓸ ꓔꓯ ꓕꓲ ꓣꓳ ꓕꓲ ꓒꓯꓼ ꓖꓶˍ ꓐꓯ ꓮ ꓠꓬꓲ ꓔꓲ ꓙꓲ ꓖꓴ ꓙꓳˍ ꓟꓲ ꓱꓽ ꓠꓱ ꓗꓹ ꓠꓬꓲ ꓢꓲ ꓮ ꓡꓲ ꓥ ꓟꓲ ꓬꓰ-ꓢꓴ ꓠꓲ ꓐꓯ ꓕꓯ ꓕꓲ ꓟ ꓔꓯ ꓢꓷꓸ ꓟ ꓑꓶꓸ ꓓꓴ ꓞꓳ ꓫꓸ ꓠꓬ ꓮ ꓕꓯꓽ ꓟꓲ ꓠꓴ ꓪꓽ ꓐꓰ ꓔꓬ ꓡꓳ꓿ ꓥꓪ ꓠꓬ ꓮ ꓕꓯꓽ ꓟꓲ ꓠꓴ ꓪꓽ ꓐꓰ ꓟꓽ ꓔꓬ꓿ ꓥꓪ ꓔꓯ ꓔꓵꓸ ꓠꓹ ꓟ ꓐꓱ ꓶ ꓙꓽ ꓖꓶ ꓔ ꓟ ꓥ ꓐꓯ ꓢꓲ ꓠꓲ ꓤ ꓟꓶ ꓤ ꓟꓬꓱ ꓓꓳꓽ ꓕꓱ ꓟ ꓠꓬ ꓶꓼ ꓓꓳ ꓫꓱꓹ ꓓꓳ ꓮ ꓗꓪ ꓛꓲ ꓬꓰ ꓠꓬ ꓖꓳ ꓗꓪ ꓚ ꓛꓲ ꓬꓰ ꓥꓳ ꓐꓰ ꓬꓰ-ꓢꓴ ꓡꓰ ꓕꓱ ꓡꓱ ꓐꓯ ꓖꓶꓳ ꓥ ꓡꓳ꓿ ꓕꓱ ꓟꓬ ꓒꓵꓽ ꓠ ꓗꓪ ꓛꓲ ꓢ ꓦꓬꓼ ꓐꓯ ꓒꓵꓽ ꓔꓲ ꓖꓶ ꓗꓪ ꓛꓲˍ ꓟꓲ ꓦ ꓚꓱꓹ ꓗꓪ ꓢꓲ ꓒꓽ ꓬꓰ-ꓢꓴ ꓔꓯ ꓠꓲꓹ ꓠꓵ ꓗꓪ ꓟꓽ ꓟꓲ ꓕꓱ ꓗꓪ ꓟꓲ ꓢꓷꓸ ꓪ ꓓꓻ ꓥ꓿ ꓡꓴꓽ ꓘꓹ ꓕꓳ ꓶ 23 ꓕꓱ 55 ꓝꓲ ꓠꓯꓸꓼ ꓗꓪ ꓡꓳꓸ ꓠꓬ ꓕꓯ ꓬꓰ-ꓢꓴ ꓔꓯ ꓕꓯꓽ ꓢꓰꓽ ꓓꓽ ꓠꓽ ꓬꓰ-ꓢꓴ ꓔꓯ ꓑ ꓣꓳ ꓡꓳ ꓐꓯ ꓓꓽ ꓠꓽ ꓐꓴ ꓞꓶꓽ ꓡꓵꓸ ꓦꓲ ꓡꓰ ꓠꓲ ꓖꓳ ꓡꓰ ꓟꓽ ꓖꓳ ꓡ ꓡꓰ ꓙꓬ ꓡꓯꓼ ꓡꓯꓼ ꓔꓶꓹ ꓗꓹ ꓖꓶ ꓠꓴ ꓗꓷ-ꓢ ꓡꓰ ꓟꓽ ꓒꓳꓹ ꓗꓹ ꓖꓼ ꓡꓰ ꓟꓽ ꓖꓼ ꓡ ꓟ ꓗꓪ ꓪꓴꓸ ꓡꓰ ꓘꓰꓹ ꓗꓹ ꓓꓴ ꓟ ꓛꓳꓽ ꓒꓯꓹ ꓣꓴ ꓪ ꓓꓰꓹ ꓡꓰ ꓘꓰꓹ ꓖꓶ ꓟꓽ ꓘꓰꓹ ꓔ ꓢꓴ ꓟ ꓒꓲ-ꓕꓱ ꓬꓳ-ꓦ ꓪꓴꓸ ꓡꓰ ꓘꓹ ꓥ꓿ ꓦ ꓑ ꓬꓳ-ꓦ ꓖꓶ ꓘꓰꓹ ꓘꓰꓹ ꓥ꓿ ꓒꓲ-ꓕꓱ ꓠꓽ ꓠꓲ ꓖꓪ ꓡꓽ ꓙꓳ ꓓꓰꓺ ꓙꓳ ꓖꓼ ꓛꓲ ꓖꓼ ꓛꓲ ꓘꓴꓽ ꓢꓲ ꓥ꓿ ꓖꓳ ꓡꓱ ꓥ ꓟꓲ ꓟꓽ ꓢꓷꓸ ꓤ ꓟꓽ ꓢꓷꓸ ꓐꓯ ꓗꓹ ꓠꓬ ꓓꓴ ꓟ ꓪꓴꓸ ꓗꓪ ꓗꓷ ꓓꓴ ꓟ ꓥꓳ꓿ ꓖꓳ ꓡꓱ ꓥ ꓟꓲ ꓔꓱ ꓗꓪ ꓡꓴꓽ ꓘꓹ ꓕꓳ ꓶ 23 ꓕꓱ 55 ꓝꓲꓸ ꓗꓪ ꓠꓬ ꓬꓰ-ꓢꓴ ꓫꓵꓻ ꓟꓳꓻ ꓡꓲ ꓘꓴꓸ ꓗꓷ ꓔ ꓟ ꓙꓲꓽ ꓙꓲꓽ ꓢꓷꓸ ꓔ ꓙꓳ꓿ ꓤ ꓟꓶ ꓤ ꓕꓲ ꓜꓴ ꓟ ꓫꓵꓻ ꓡꓰ ꓫꓵꓻ ꓬꓰ-ꓢꓴ ꓡꓱꓼ ꓙꓳ ꓓꓶꓽ ꓖꓼ ꓬꓰ ꓢꓲ ꓠꓲ ꓬꓰ-ꓢꓴ ꓔꓯ ꓮ ꓗꓪ ꓔꓵꓸ ꓠꓽ ꓓꓴ ꓟ ꓗꓹ ꓢꓷꓸ ꓔ ꓙꓳ꓿ ꓒꓲ-ꓕꓱ ꓬ-ꓗꓴ ꓐꓴ ꓢꓷꓸ ꓔ ꓠꓽ ꓟ ꓐꓯˍ ꓟ ꓬꓰ-ꓢꓴ ꓛꓳꓽ ꓒꓯꓹ ꓢ ꓘꓳꓼ ꓛꓲ ꓧꓳꓽ ꓙꓳ ꓠꓴ ꓟꓽ ꓢꓷꓸ ꓔ ꓟ ꓕꓲ ꓣꓳ ꓡꓰ ꓟꓽ ꓟꓳꓻ ꓟ꓿ ꓖꓳ ꓡꓱ ꓥ ꓟꓲ ꓤ ꓟꓶ ꓤ ꓕꓱ ꓣꓳ ꓟ ꓬꓰ-ꓢꓴ ꓫꓵꓻ ꓟꓳ ꓮ ꓡꓲ ꓗꓪ ꓗꓷ ꓔ ꓟꓲ ꓢꓷꓸ ꓔ꓿ ꓟ-ꓕꓲ ꓕꓳ ꓶ 28 ꓕꓱ 1 ꓝꓲꓸ ꓠꓯꓸꓼ ꓗꓪ ꓡꓳꓸ ꓠꓬꓹ ꓔꓯ ꓠꓽ ꓗꓸ ꓠꓯꓸ ꓟꓲꓽ ꓕꓯ ꓙꓵꓻ ꓕꓯ ꓮ ꓡꓲ ꓟ ꓡꓲ ꓔꓴ ꓔꓴ ꓠꓲꓹ ꓟꓽ ꓫꓸ꓿ ꓖꓳ ꓡꓱ ꓥ ꓟꓲ ꓤ ꓟꓶ ꓤ ꓐꓴ ꓠꓬ ꓢ ꓘꓪ ꓢ ꓟꓲ ꓔꓴ ꓙꓰ ꓢꓲ ꓠꓲ ꓣꓳ ꓔꓯ ꓡꓱꓼ ꓙꓳ ꓗꓹ ꓘꓶꓽ ꓮ ꓡꓲ ꓟ ꓠꓲ ꓒꓴ ꓡ ꓓꓳ ꓐꓰ ꓐꓯ ꓡꓯꓽ ꓘꓳ ꓢꓲ ꓠꓲ ꓙꓰ ꓕꓯ ꓬꓰ-ꓢꓴ ꓡꓱꓼ ꓙꓳ ꓗꓪ ꓓꓽ ꓪꓴꓸ ꓑꓲ ꓬꓰ ꓢꓴ ꓟꓽ ꓟꓲ ꓖꓳ ꓕꓲ ꓜꓴ ꓟ ꓕꓲ ꓥ ꓐꓷ꓿ ꓢꓯꓼ ꓖꓶ ꓠꓲꓹ ꓫꓸ ꓟ ꓕꓱ ꓡꓱ ꓥꓳ꓿ ꓠꓬꓲꓸ ꓟꓲ ꓮꓽ ꓠꓱ ꓗꓪ ꓟ ꓤ ꓟꓶ ꓤ ꓐꓴ ꓠꓬ ꓬꓰ-ꓢꓴˍ ꓐꓰ ꓗꓴꓸ ꓙꓲꓽ ꓙꓳˍ ꓟ ꓦ ꓚꓱꓹ ꓗꓪ ꓬꓰ-ꓢꓴ ꓔꓯ ꓠꓲꓹ ꓠꓵˍ ꓟ ꓚꓱꓹ ꓗꓪ ꓮꓸ ꓙꓵ ꓕꓯꓽ ꓢꓲ ꓗꓪ ꓠꓬ ꓞꓳ ꓑ ꓤ ꓕꓯꓽ ꓢꓲ ꓗꓪ ꓥ ꓟꓲ ꓤ ꓟꓶ ꓤ ꓠꓬ ꓪ ꓜꓲˍ ꓣꓳ꓿ ꓬꓰ-ꓢꓴ ꓔꓯ ꓕꓲ ꓡꓰˍ ꓟ ꓠꓲꓹ ꓠꓵˍ ꓟ ꓔꓲ ꓗꓪ ꓬꓲ ꓪꓽ ꓬꓰ ꓓꓳ ꓡ ꓟ ꓟꓬꓱꓽ ꓔꓯ ꓡꓳꓸ ꓠꓬꓹ ꓕꓯ ꓕꓱ ꓡꓱ ꓡꓳꓸ ꓢꓷꓸ ꓡꓰ ꓓꓻˍ ꓡꓳ꓿ ꓕꓱ ꓟ ꓠꓬ ꓬꓰ-ꓢꓴ ꓡꓰ ꓜꓽ ꓟꓶ ꓜꓽ ꓠꓬ ꓬꓲ ꓚꓰꓹ ꓟ ꓗꓪ ꓟꓸ ꓒꓬꓽ ꓟ ꓗꓪ ꓟꓲ ꓓꓵꓽ ꓬꓰ ꓟ ꓟꓲ ꓬꓲ ꓥꓳ꓿ ꓖꓳ ꓡꓱ ꓥ ꓟꓲ ꓜꓽ ꓔꓲꓸ ꓬꓰ ꓢꓴ ꓦꓵꓻ ꓖꓶ ꓡ ꓢꓴ ꓟꓲ ꓜꓽ ꓟꓶ ꓜꓽ ꓥꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓥꓳ꓿ ꓮ ꓟꓶ ꓣꓳ ꓐꓳ ꓠꓲꓹ ꓗꓪ ꓥ ꓟꓲ ꓣꓳ ꓮꓽ ꓘꓶꓸ ꓓꓵꓽ ꓙꓽ ꓠꓬꓲ ꓕꓯ ꓕꓱ ꓡꓱ ꓓꓵꓽ ꓙꓽ ꓓꓴ ꓙꓳ꓿ ꓞꓳ ꓑ ꓤ ꓜꓲꓼ ꓓꓴ ꓔꓯ ꓞꓳ ꓑ ꓤ ꓜꓲꓼ ꓓꓴ ꓙꓳ ꓪ ꓐꓯ ꓠꓽ ꓠ ꓮꓽ ꓡ 10 ꓣꓳ ꓮꓽ ꓟꓲ ꓫꓵꓻ ꓟꓲ ꓕꓲ ꓠꓽ ꓟ ꓢꓲ ꓠꓽ ꓡ ꓠꓽ ꓠꓲ 15 ꓣꓳ ꓛꓲ ꓠꓲ ꓟꓳꓻ ꓡ ꓟꓶ ꓙ꓿ ꓜꓽ ꓟꓶ ꓜꓽ ꓐꓴ ꓠꓽ ꓠꓲ ꓮꓽ ꓟꓬꓹ ꓔꓲ ꓢꓯꓼ ꓕꓵꓼ꓿ ꓜꓽ ꓟꓶ ꓜꓽ ꓔꓯ ꓖꓼ ꓟꓶ ꓟꓽ ꓓꓳ ꓬꓰ ꓠꓯ ꓮ ꓡꓲ ꓪꓴꓸ ꓠꓬꓲ ꓠꓲꓹ ꓡꓱꓽ ꓟ ꓖꓶ ꓖꓳ ꓡꓱ ꓥꓳ꓾ ꓣꓱꓽ ꓙ ꓟ ꓖꓶ ꓖꓳ ꓡꓱ ꓥꓳ꓿ ꓮꓸ ꓫꓵ ꓗꓪ ꓥ ꓟꓲ ꓕꓱ ꓡꓱ ꓗꓹ ꓚꓰꓼ ꓐꓷ꓿ ꓪꓴꓸ ꓠꓬꓲ ꓥ ꓟ ꓑꓶꓸ ꓓꓴ ꓣꓳ ꓪꓴ-ꓢ ꓠꓲ ꓣꓳ ꓞꓳ ꓑ ꓤ ꓐꓴ ꓔꓯ ꓟꓲ ꓛꓵꓽ ꓔꓴ ꓦ ꓟ ꓠꓬ ꓮꓸ ꓫꓵ ꓥ꓿ ꓞꓳ ꓑ ꓤ ꓠꓽ ꓪꓴꓸ ꓓꓵ ꓬꓰ ꓠꓹ ꓟ ꓙꓳ꓾ ꓙꓵꓽ ꓠꓹ ꓟ ꓪꓴꓸ ꓓꓵ ꓬꓰ ꓠꓹ ꓟ꓾ ꓦꓲ ꓢꓲ ꓟ ꓪꓴꓸ ꓓꓵ ꓬꓰ ꓠꓹ ꓟ ꓣꓳ ꓔꓯ ꓙꓵꓽ ꓪ ꓓꓽ ꓟ ꓠꓽ ꓖꓶ ꓔꓳ꓿ ꓪꓴꓸ ꓡꓰ ꓖꓶ ꓣꓳ ꓔꓯ ꓕꓲ ꓠꓬ ꓒꓵꓽ ꓫꓵꓽ ꓖꓶ ꓔ ꓖꓶ ꓠꓲ ꓮꓸ ꓫꓵ ꓖꓶ ꓠꓲ ꓢꓲꓽ ꓖꓶ ꓢꓲꓽ ꓟꓽ ꓗꓴꓸ ꓒꓵꓽ ꓟ ꓔꓯ ꓖꓶ ꓚꓲ ꓑꓶꓸ ꓛꓲ ꓕꓲ ꓔꓴ ꓮꓽ ꓘꓶꓸ ꓒꓵꓽ ꓟ ꓢ ꓟꓶ ꓡꓲ ꓟꓶ ꓪꓴꓻ ꓔ ꓟ ꓖꓳ ꓐꓲ ꓓꓻ ꓕꓲ ꓛꓬ ꓗꓪ ꓗꓪ ꓒꓴ ꓮꓽ ꓤ ꓚ ꓗꓴꓽ ꓦ ꓒꓴ ꓕꓲ ꓕꓳ ꓡꓳ ꓦ ꓟ ꓡꓰ ꓐꓰ ꓒꓵꓽ ꓥ ꓟꓲ ꓣꓱꓽ ꓟꓽ ꓗꓴꓸ ꓟ ꓣꓳ ꓞꓳ ꓑ ꓤ ꓐꓴ ꓠꓯꓸꓼ ꓗꓪ ꓕꓱ ꓡꓱ ꓙꓳ꓿ ꓪꓴꓸ ꓕꓽ ꓡꓰ ꓢꓲ ꓪꓴꓸ ꓓꓵ ꓠꓽ ꓡꓰ ꓢꓲ ꓪꓴꓸ ꓓꓵ ꓮꓽ ꓫꓬꓹ ꓟꓽ ꓠ ꓟ ꓪꓴꓸ ꓓꓵ ꓟ ꓡ ꓙꓳ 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 ꓓꓳꓽ ꓟ ꓕꓲ ꓕꓱ ꓤ ꓔ ꓙꓳ ꓤ ꓠꓽ ꓠꓴ ꓔꓯ ꓮ ꓡꓲ ꓟ ꓖꓶ ꓟꓽ ꓒꓵꓽ ꓡ ꓟ ꓪꓴꓸ ꓠꓬꓲ ꓣꓳ ꓢꓯꓼ ꓖꓶ ꓠꓲꓹ ꓫꓵ ꓟ ꓠꓬ ꓣꓳ ꓤ ꓑ ꓤ ꓐꓴ ꓥ ꓟꓲ ꓖꓳ ꓡꓱ ꓥꓳ꓿ ꓣꓳ ꓔꓬ ꓙꓰ ꓗꓪ ꓣꓳ ꓔꓬ ꓡꓯ꓿ ꓪꓴ-ꓢ ꓠꓲ ꓠꓬ ꓣꓳ ꓔꓯ ꓪꓴꓸ ꓓꓵ ꓗꓪ ꓛꓵꓽ ꓔꓴ ꓔ ꓥ꓾ ꓪꓴꓸ ꓓꓵ ꓗꓪ ꓛꓵꓽ ꓔꓴ ꓔ ꓠꓽ ꓠꓲ ꓣꓳ ꓖꓳ ꓪꓴꓸ ꓕꓲ ꓕꓲ ꓟ ꓗꓪ ꓕꓱ ꓡꓱ ꓔꓲ ꓪꓴ-ꓢ ꓠꓲ ꓗꓶ ꓔ ꓟ ꓗꓪ ꓗꓶ ꓔꓬ ꓡꓯ꓿ ꓟꓽ ꓥ ꓔꓯ ꓙꓳ ꓣꓳ ꓠꓽ ꓚꓳ ꓑꓳ ꓚꓳ ꓑꓳ ꓡꓽ ꓗꓹ ꓠꓬꓲ ꓙꓳ ꓛꓲ ꓝꓲ ꓠ ꓗꓹ ꓙ ꓡꓽ ꓛꓲ ꓕꓽ ꓠꓽ ꓠꓲ ꓪꓴꓸ ꓧꓪ ꓠꓲ ꓣꓳ ꓦꓲ ꓢꓲ ꓟ ꓟꓸ ꓟꓽ ꓠꓸ ꓟ ꓖꓶ ꓕꓱ ꓟ ꓪꓴꓸ ꓠꓬꓲ ꓥ ꓛꓲ ꓐꓯ ꓥꓳ꓿ ꓮ ꓡꓲ ꓐꓯ ꓖꓶ ꓣꓳ ꓪꓴꓸ ꓓꓵ ꓪꓴꓸ ꓓꓵ ꓟ ꓗꓪ ꓪꓴꓸ ꓗꓪ ꓟꓽ ꓦꓰꓼ ꓠꓬꓹ ꓕꓽ ꓣꓳ ꓔꓯ ꓟꓽ ꓠ ꓠꓹ ꓡ ꓥꓳ ꓢꓯꓸ ꓙꓳ ꓙꓳ ꓙꓳ꓿ ꓪꓴꓸ ꓡꓰ ꓗ ꓡ ꓕꓽ ꓠꓲ ꓮꓽ ꓟ ꓙꓲ ꓗꓪ ꓮꓽ ꓟ ꓔꓬ ꓠ ꓔ ꓥ꓿ ꓮꓽ ꓟ ꓪꓴꓸ ꓡꓰ ꓠꓽ ꓪꓴ-ꓢ ꓕꓳ ꓶ ꓗꓪ ꓣꓳ ꓔꓯ ꓐꓯ ꓖꓶ ꓡ ꓟ ꓡꓰ ꓐꓰ ꓣꓳ ꓠꓬ ꓠꓲꓹ ꓪꓴꓽ ꓪꓴꓽ ꓠꓬꓲꓸ ꓟꓲ ꓟꓳꓼ ꓡꓳ ꓙꓵꓹ ꓕꓱ ꓟ ꓠꓯꓸꓼ ꓗꓪ ꓤ ꓟꓶ ꓤ ꓐꓴ ꓑꓶꓸ ꓓꓴ ꓣꓳ ꓢꓯꓸ ꓔꓬ ꓥ꓿ ꓮ ꓟ ꓫꓵꓽ ꓐꓴ ꓑꓶꓸ ꓓꓴ ꓬꓲ ꓪꓽ ꓠꓲ ꓣꓳ ꓔꓯ ꓦꓵꓻ ꓡ ꓕꓯ ꓥꓪ ꓠꓴꓽ ꓟꓵꓽ ꓗꓪ ꓬꓲ ꓖꓳ ꓡꓱ ꓗꓹ ꓪ꓿ ꓤ ꓠꓱ ꓕꓲ ꓟ ꓙꓳ ꓕꓯ ꓟꓽ ꓠꓲꓹ ꓫꓸ ꓪ ꓢꓲ ꓠꓲ ꓬꓲ ꓓꓯꓽ ꓢ ꓪꓴꓽ ꓢꓴ ꓟ ꓠꓲ ꓕꓲ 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 ꓕꓳ ꓗꓹ ꓠꓬ ꓝꓲ ꓕꓲ ꓠꓬꓲ ꓬꓲꓼ ꓦꓰꓼ ꓟ ꓕꓳ ꓢꓲ ꓠꓲ ꓗꓸ ꓠꓯꓸ ꓤ ꓠꓱ ꓕꓲ ꓟ ꓧꓳꓹ ꓬꓰ꓿ ꓠꓬꓲꓸ ꓟꓲ ꓣꓳ ꓥ ꓟꓲ ꓤ ꓟꓶ ꓟꓽ ꓙꓳ ꓢꓲ ꓠꓲ ꓤ ꓠꓱ ꓣꓳ ꓔꓯ ꓗꓴ ꓓꓵ ꓶꓻ ꓡꓰ ꓕꓽ ꓖꓶ ꓠꓲ ꓕꓱ ꓡꓱ ꓤ ꓠꓱ ꓧꓳꓹ ꓡꓰ ꓠꓯ ꓞꓲꓼ ꓐꓬ ꓡꓰ ꓠꓯ ꓞꓲꓼ ꓜꓽ ꓗꓹ ꓠꓬꓹ ꓐꓯ ꓣꓳ ꓮ ꓕꓯꓹ ꓟꓽ ꓒꓬꓱꓼ ꓡ ꓟ ꓪꓴꓸ ꓥ ꓟꓲ ꓮ ꓟ ꓠꓲ ꓕꓱ ꓡꓱ ꓟꓽ ꓬꓰ ꓣꓳ ꓔꓯ ꓢ ꓗꓹ ꓛꓲ ꓛꓲ ꓦꓲ ꓩꓴ ꓡ ꓠꓲꓹ ꓟ ꓢ ꓢ ꓔ ꓟ ꓞꓳ ꓤ ꓒꓬꓱꓼ ꓡ ꓠꓹ ꓟ ꓐꓱ ꓜꓽ ꓝꓲꓸ ꓗꓪ ꓑ ꓐꓴ ꓖꓪꓽ ꓝꓲꓸ ꓗꓪ ꓑ ꓐꓴ ꓖꓶ ꓜꓽ ꓡ ꓟ ꓑꓶꓸ ꓓꓴ ꓕꓱ ꓡꓱ ꓫꓵꓽ ꓟꓲ ꓠꓯ ꓗꓪ ꓮ ꓟ ꓙꓳ ꓝꓸ ꓠꓬꓲ ꓪꓴ-ꓢ ꓔꓯ ꓫꓸ ꓟꓳ꓿ ꓮ ꓡꓲ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳ ꓗꓷ ꓟ ꓠꓬ ꓤ ꓟꓶ ꓤ ꓕꓱ ꓟ ꓥ ꓟꓲ ꓪꓴ-ꓢ ꓟꓲꓽ ꓙꓬ ꓗꓪ ꓖꓶ ꓮꓽ ꓘꓶꓸ ꓒꓵꓽ ꓐꓷ꓿ ꓣꓳ ꓞꓳ ꓑ ꓤ ꓐꓴ ꓥ ꓠꓬ ꓞꓳ ꓤ ꓞꓳ ꓤ ꓙꓵꓽ ꓟꓲꓽ ꓙꓬ ꓗꓪ ꓖꓶ ꓚꓬꓹ ꓓꓴꓽ ꓙꓳ ꓢꓴ ꓠꓽ ꓤ ꓟꓶ ꓤ ꓔꓯ ꓕꓲ ꓠꓬꓲ ꓢ ꓧꓪ ꓡꓰ ꓪꓴꓸ ꓓꓵ ꓕꓵꓼ ꓠꓽ ꓔꓳꓸ ꓬꓰ ꓐꓷ꓿ ꓟꓽ ꓥ ꓐꓯ ꓬꓲ ꓪꓽ ꓟꓽ ꓓꓳ ꓩꓴ ꓡ ꓐꓯ ꓣꓳ ꓗꓪ ꓙꓳ ꓟꓽ ꓒꓬꓱꓼ ꓡ ꓥꓳ ꓡꓯ꓿ ꓪꓴꓸ ꓡꓰ ꓥ ꓟ ꓑꓶꓸ ꓓꓴ ꓮꓳ ꓟ ꓓꓯꓽ ꓢꓲ ꓗꓪ ꓠꓬ ꓣꓳ ꓔꓯ ꓦꓲ ꓢꓴ ꓣꓳ ꓢꓲ ꓒꓽ ꓬꓰ-ꓢꓴ꓾ ꓣꓳ ꓔꓯ ꓦꓲ ꓢꓴ ꓢꓲ ꓒꓽ ꓬꓰ-ꓢꓴ ꓠꓬ ꓣꓳ ꓐꓱ ꓡꓯꓼ ꓐꓳ ꓔꓶꓸ ꓓꓴ ꓗꓪ ꓫꓵꓽ ꓢꓲ ꓠꓲ ꓟꓴꓽ ꓗꓪ ꓟꓲ ꓠꓯ ꓚꓰꓼ ꓢꓴ ꓠꓲ ꓖꓶ ꓣꓳ ꓔꓯ ꓦꓲ ꓔ ꓥ꓿ ꓬꓲ ꓫꓵꓽ ꓧꓳꓹ ꓗꓷ ꓢꓲ ꓬꓲ ꓢꓯꓼ ꓟꓬ ꓖꓶ ꓗꓷ ꓢꓲ ꓣꓳ ꓔꓯ ꓟꓴꓽ ꓗꓪ ꓞꓳ ꓤ ꓒꓬꓱꓼ ꓡ ꓠꓹ ꓟ꓾ ꓟꓴꓽ ꓗꓪ ꓦꓲ ꓗꓪ ꓛꓲ ꓢꓴ ꓒꓬꓱꓼ ꓡ ꓠꓹ ꓟ ꓬꓰ-ꓢꓴ ꓡꓰ ꓫꓬꓹ ꓖꓶ ꓗꓷꓳ꓿ ꓖꓳ ꓠꓬꓲ ꓬꓰ-ꓢꓴ ꓢꓯꓼ ꓟꓬ ꓔꓯ ꓥ ꓟꓲ ꓮꓽ ꓔꓳ ꓟꓽ ꓞꓳꓹ ꓡꓰ ꓠꓹ ꓟ ꓣꓳ ꓣꓴ ꓟꓶˍ ꓟ ꓢꓯꓼ ꓟꓬ ꓝꓸ ꓟ ꓣꓳ ꓚꓱꓹ ꓢꓲ ꓒꓽ ꓬꓰ-ꓢꓴ ꓔꓯˍ ꓟꓲ ꓕꓶꓻ ꓕꓶꓻ ꓣꓳ ꓔ ꓓꓴ ꓬꓰ ꓡꓯ꓿ ꓖꓳ ꓡꓱ ꓥ ꓕꓯ ꓠꓬ ꓟꓲ ꓠꓯ ꓡꓰ ꓠꓲꓹ ꓘꓪ ꓫꓵ ꓟꓴꓽ ꓗꓪ ꓛꓲ ꓡꓰ ꓠꓲꓹ ꓘꓪ ꓫꓵ ꓥꓳ꓿ ꓖꓳ ꓡꓱ ꓖꓶ ꓠꓲ ꓬꓲ ꓢꓯꓼ ꓟꓬ ꓖꓶ ꓗꓷ ꓢꓲ ꓣꓳ ꓔꓯ ꓫꓴꓹ ꓣꓴ ꓔ ꓖꓶ ꓣꓳ ꓬꓲ ꓔꓯ ꓟꓽ ꓠ ꓠꓹ ꓢꓲ ꓢꓲ ꓒꓽ ꓬꓰ-ꓢꓴ ꓠꓲꓹ ꓟ ꓫꓸ ꓡꓰ ꓠꓹ ꓓꓰ ꓬꓲ ꓠꓲꓹ ꓟ ꓠꓻ ꓡꓰ ꓠꓹ ꓓꓰ ꓣꓳ ꓛꓳ ꓙꓳˍ ꓥꓳ ꓐꓯ ꓠꓬ ꓫꓵꓻ ꓟꓽ ꓗꓴˍ ꓟ ꓛꓬꓼ ꓟꓵꓽ ꓗꓪ ꓣꓳ ꓔꓯ ꓟꓸ ꓙꓽ ꓓꓴˍ ꓓꓰꓽ ꓥ ꓪ꓿ ꓣꓳ ꓕꓱ ꓕꓲ ꓕꓽ ꓗꓷ ꓡꓰ ꓝꓲ ꓐꓯ ꓢꓲ ꓠꓲ ꓠꓬꓲꓸ ꓟꓲ ꓟꓳꓼ ꓡꓳ ꓝꓲꓸ ꓗꓪ ꓮ ꓟ ꓫꓵꓽ ꓐꓴ ꓦꓬꓼ ꓠꓬꓲ ꓠꓯꓸꓼ ꓗꓪ ꓚꓲꓸ ꓟꓶ ꓓꓴ ꓑꓮꓲ ꓕꓱ ꓟ ꓠꓯꓸꓼ ꓗꓪ ꓕꓱ ꓗꓪ ꓛꓲ ꓐꓯ ꓢꓲ ꓠꓲ ꓠꓽ ꓢꓲ ꓓꓴ ꓬꓰ ꓡꓯ꓿